ꓮꓽ ꓙꓵ ꓢꓴ ꓕꓯ ꓢꓲ ꓗꓪ ꓪꓴ-ꓢ ꓣꓱꓽ ꓛꓰ ꓐꓰ ꓢꓲ ꓡꓲ ꓟ ꓟꓶ ꓡꓰ ꓝꓲ ꓐꓰ ꓐꓯ ꓩꓴ ꓡ ꓥꓳ꓿ ꓠꓬꓲ ꓟꓲ ꓕꓱ ꓡꓱ ꓙꓵꓹ ꓗꓪ ꓪꓴ-ꓢ ꓬꓲ ꓟꓸ ꓟꓲ ꓗꓪ ꓐꓰ ꓙꓻ ꓡꓯꓽ ꓘꓳ ꓠꓲꓹ ꓫꓵˍ ꓟ ꓠꓬ ꓙꓽ ꓪꓴꓸ ꓕꓴ ꓢꓴ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓙꓽ ꓪꓴꓸ ꓕꓴ ꓐꓯˍ ꓟ ꓠꓬ ꓟꓲꓸ ꓕꓯꓽ ꓢꓲ ꓗꓪ ꓙꓰ ꓢꓴ ꓬꓰ-ꓢꓴ ꓟꓲ ꓠꓯ ꓓꓰ ꓗꓪ ꓡ ꓕꓯ ꓬꓰ-ꓢꓴ ꓟꓲꓽ ꓙꓬ ꓗꓪ ꓙꓽ ꓪꓴꓸ ꓕꓴ ꓢꓴ ꓠꓬ ꓗꓳ ꓓꓱꓽ ꓔꓲꓹ ꓖꓶ ꓢꓴ ꓬꓳ-ꓦ ꓥ ꓡꓳ꓿ ꓠꓬꓲ ꓟꓲ ꓣꓳ ꓟꓵꓽ ꓣꓳ ꓡꓳ ꓗꓪ ꓥ ꓟꓲ ꓢꓲꓽ ꓒ ꓓꓽ ꓟ ꓗꓴꓷꓼ ꓔꓯ ꓙꓵꓽ ꓢꓴ ꓡ ꓕꓽ ꓙꓽ ꓪꓴꓸ ꓕꓴ ꓢꓴ ꓕꓲ ꓜꓳꓽ ꓟ ꓡ ꓠꓲ ꓟꓯꓼ ꓜꓽ ꓐꓴ ꓡ ꓥ ꓠꓬ ꓙꓱ ꓦꓲ ꓑꓳ ꓡꓳ ꓡ ꓥ ꓠꓬ ꓟꓳꓻ ꓓꓳ ꓡ ꓪꓴꓸ ꓡꓰ ꓢꓲ ꓠꓲ ꓬꓲ ꓟꓲꓽ ꓙꓬ ꓗꓪ ꓮꓸ ꓫꓵ ꓘꓶꓻ ꓡꓶꓽ ꓓꓴ ꓙꓳˍ ꓟ ꓮꓽ ꓙꓵ ꓔꓯ ꓢꓲꓽ ꓫꓬ ꓡꓰ ꓝꓲ ꓛꓴꓽ ꓙꓳ ꓢꓴ ꓔꓯ ꓢꓲꓽ ꓫꓬ ꓡꓰ ꓗꓸ ꓠꓯꓸ ꓢꓲˍ ꓡꓰ ꓬꓲ ꓚꓵ ꓟ ꓢꓲꓽ ꓒ ꓓꓽ ꓟ ꓟ ꓠꓲ ꓖꓳ ꓕꓯ ꓢꓲ ꓡ ꓓꓴ ꓟ ꓥ ꓪ꓿ ꓠꓬꓲꓸ ꓟꓲ ꓣꓳ ꓢꓲ ꓒꓽ ꓬꓰ-ꓢꓴ ꓡ ꓓꓴ ꓬꓰ ꓕꓽ ꓬꓰ-ꓢꓴ ꓟꓲꓽ ꓙꓬ ꓗꓪ ꓙ ꓪꓴꓸ ꓕꓴ ꓢꓴ ꓕꓱ ꓟ ꓔꓯ ꓚꓵꓸ ꓚ ꓢꓲ ꓠꓲ ꓢꓳ ꓙꓰ ꓓꓴ ꓥ ꓪ꓿ ꓕꓱ ꓟ ꓠꓬ ꓬꓲ ꓪꓴꓸ ꓕꓲ ꓟ ꓟ ꓠꓬ ꓟꓸ ꓒꓬꓽ ꓢꓴ ꓡ ꓥꓳ꓿ ꓕꓲ ꓕꓲ-ꓟꓳ-ꓕꓲ-ꓪꓴ ꓕꓳ ꓶ 4 ꓕꓱ 1 ꓝꓲꓸ ꓗꓪ ꓡꓳꓹ ꓬꓰˍ ꓟ ꓦꓬꓼ ꓠꓬꓲ ꓗꓪ ꓠꓬ ꓟꓸ ꓒꓬꓽ ꓟ ꓦ ꓮꓽ ꓟꓬꓹ ꓓꓵꓽ ꓡ ꓢꓲ ꓟꓸ ꓒꓬꓽ ꓟ ꓮꓽ ꓟꓬꓹ ꓟꓸ ꓡ ꓥꓳ꓿ ꓖꓳ ꓟ ꓠꓬ ꓙ ꓪꓴꓸ ꓕꓴ ꓢꓴ ꓬꓰ-ꓢꓴ ꓡꓳꓹ ꓬꓰˍ ꓟ ꓦꓬꓼ ꓠꓬꓲ ꓐꓯˍ ꓟ ꓠꓬ ꓬꓰ-ꓢꓴ ꓛꓲ ꓡ ꓟ ꓦꓬꓼ ꓠꓬꓲ꓾ ꓬꓰ-ꓢꓴ ꓟꓲꓽ ꓙꓬ ꓗꓪ ꓡ ꓠ ꓔ ꓟ ꓡꓳꓹ ꓬꓰˍ ꓟ ꓦꓬꓼ ꓠꓬꓲ ꓬꓰ-ꓢꓴ ꓝꓮꓲ ꓕꓲ ꓧꓪꓹ ꓡ ꓟ ꓦꓬꓼ ꓠꓬꓲ ꓥ ꓡꓳ꓿ ꓖꓳ ꓟ ꓟꓲꓽ ꓕꓯꓽ ꓢꓲ ꓗꓪ ꓠꓬ ꓟꓸ ꓒꓬꓽ ꓟ ꓦ ꓘꓶ ꓡ꓿ ꓟꓸ ꓒꓬꓽ ꓟ ꓦ ꓡ ꓟ ꓑꓶꓸ ꓓꓴ ꓪꓴ-ꓢ ꓔꓯ ꓠꓲꓹ ꓠꓵˍ ꓟ ꓢꓲ ꓟꓽ ꓞꓲ ꓟꓸ ꓒꓬꓽ ꓟ ꓔꓯ ꓠꓲꓹ ꓠꓵ ꓖꓬꓳ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓟꓸ ꓒꓬꓽ ꓦ ꓐꓯˍ ꓟ ꓠꓬ ꓪꓴ-ꓢ ꓕꓳ ꓶ ꓗꓪ ꓟꓽ ꓪꓽˍ ꓟ ꓟꓸ ꓚꓱꓹ ꓬꓲ ꓫꓵꓽ ꓬꓲ ꓙꓵꓽ ꓮꓽ ꓟꓬꓹ ꓓꓳ ꓡ ꓓꓴ ꓟ ꓥ ꓪ꓿ ꓘꓴ ꓜꓲ ꓞꓳ ꓕꓲ ꓟ ꓠꓯꓸꓼ ꓗꓪ ꓥ ꓟꓲ ꓪꓽ ꓘꓴ ꓦꓲ ꓠꓬꓲꓽ ꓟ ꓢ ꓟ꓾ ꓢ ꓟ ꓗꓪ ꓛꓲ ꓫꓬꓹ ꓢꓴ꓾ ꓡꓲꓸ ꓟ ꓗꓪ ꓛꓲ ꓫꓬꓹ ꓢꓴ ꓓꓳ ꓡ ꓖꓴˍ ꓓꓴ ꓟ ꓥꓳ꓿ ꓕꓲ ꓖ ꓕꓲ ꓖ ꓗꓪ ꓕꓱ ꓟ ꓠꓬ ꓟꓸ ꓒꓬꓽ ꓢꓴ ꓠꓲ ꓟꓸ ꓒꓬꓽ ꓖꓬ ꓟ ꓑꓶꓸ ꓓꓴ ꓬꓲ ꓗꓪ ꓗꓪ ꓬꓲ ꓐꓱ ꓐꓱ ꓬꓲ ꓧꓹ ꓧꓹ ꓙꓰˍ ꓟ ꓕꓱ ꓟ ꓑꓶꓸ ꓓꓴ ꓥ ꓪ꓿ ꓖ-ꓡ-ꓕꓲ-ꓬ ꓕꓳ ꓶ 5 ꓕꓱ 21 ꓝꓲꓸ ꓗꓪ ꓬꓲ ꓗꓪ ꓗꓪ ꓬꓲ ꓧꓹ ꓧꓹ ꓬꓲ ꓐꓱ ꓐꓱ ꓢꓴ ꓠꓬ ꓪꓴ-ꓢ ꓗꓴꓷꓼ ꓗꓪ ꓓꓵꓽ ꓡꓰ ꓟꓽ ꓓ ꓐꓰ ꓢꓲꓽ ꓫꓬ ꓕꓳ ꓶ ꓗꓪ ꓒꓳ-ꓡꓳ ꓡꓰ ꓠꓬꓲꓽ ꓧꓪꓹ ꓗꓪ ꓛꓲ ꓐꓳ ꓔ ꓓꓴ ꓟ ꓥ ꓪ꓿ ꓳꓸ ꓟ ꓥ ꓟꓲ ꓣꓳ ꓜꓶꓻ ꓣꓳ ꓦꓬꓼ ꓠꓬꓲ ꓗꓪ ꓟꓸ ꓒꓬꓽ ꓟ ꓟꓸ ꓟꓲ ꓟꓸ ꓢꓴˍ ꓟꓲ ꓮꓽ ꓟꓬꓹ ꓓꓳ ꓡ ꓠꓬꓲꓳ꓿ ꓠꓬꓲ ꓗꓷ ꓕꓲ ꓘꓶ ꓦꓵꓻ ꓠ ꓠ ꓡ ꓥꓳ ꓐꓰ ꓐꓯꓳ꓿ ꓟ-ꓕꓲ 24 ꓕꓱ 6 ꓝꓲꓸ 8 ꓝꓲꓸ ꓗꓪ ꓢꓰꓼ ꓡꓯꓽ ꓘꓳˍ ꓟ꓾ ꓒꓳꓹ ꓔꓳ ꓡꓯꓽ ꓘꓳˍ ꓟ꓾ ꓦꓰꓼ ꓟꓶˍ ꓟ꓾ ꓟꓵꓽ ꓓꓵˍ ꓟ꓾ ꓬꓲ ꓫꓵꓻ ꓬꓲ ꓙꓵ ꓮꓽ ꓟꓬꓹ ꓫꓵꓽ ꓛꓲ ꓡ ꓥꓳ꓿ ꓳ ꓡꓱ ꓥ ꓟꓲ ꓡꓳꓹ ꓬꓲ ꓝꓲꓸ ꓛꓲ ꓡ ꓐꓯ ꓕꓯ ꓟꓽ ꓛꓲ ꓡ ꓢꓰꓽ ꓙꓳ꓿ ꓕꓱ ꓟ ꓠꓽ ꓦꓵꓻ ꓠ ꓠꓹ ꓪꓴꓸ ꓔꓴˍ ꓟ ꓓꓰꓽ ꓥ ꓐꓰ ꓬꓰ-ꓢꓴ ꓠꓲ ꓟꓸ ꓩꓴ ꓡꓳ꓿ ꓕꓱ ꓟ ꓣꓳ ꓜꓶꓻ ꓣꓳ ꓦꓬꓼ ꓠꓬꓲ ꓗꓪ ꓕꓲ ꓠꓶꓸ ꓣꓳ ꓤ ꓠꓱ ꓔ ꓕꓽ ꓡꓰ ꓢꓰꓼ ꓡꓯꓽ ꓘꓳ ꓑꓳ ꓡꓯꓽ ꓘꓳˍ ꓟ ꓐꓯ ꓖꓴ ꓟꓽ ꓓ꓿ ꓦꓵꓻ ꓠ ꓠꓹ ꓟ꓾ ꓦꓵꓻ ꓠ ꓠꓹ ꓡ ꓕꓽ ꓠꓽ ꓠꓲ ꓕꓲ ꓠꓻ ꓗꓸ ꓠꓯꓸ ꓕꓲ ꓠꓻ ꓪꓴꓽ ꓡ ꓟ ꓓꓰꓽ ꓥꓳ꓿ ꓬꓲ ꓐꓶꓹ ꓢꓱ ꓡꓰ ꓓꓴ ꓠꓽ ꓟꓽ ꓙꓳ꓿ ꓠꓯ ꓞꓲꓼ ꓜꓽ ꓢꓲ ꓖꓶ ꓓꓻ ꓡꓰ ꓟꓽ ꓓ꓿ ꓖꓳ ꓟ ꓡꓰ ꓐꓰ ꓢꓲ ꓒꓽ ꓬꓰ-ꓢꓴ ꓡ ꓓꓴ ꓬꓰ ꓕꓯ ꓢꓰꓼ ꓡꓯꓽ ꓘꓳˍ ꓟ꓾ ꓒꓳꓹ ꓡꓯꓽ ꓘꓳˍ ꓟ꓾ ꓑꓳ ꓡꓯꓽ ꓘꓳˍ ꓟ꓾ ꓗꓴꓷꓼ ꓛꓳꓽ ꓗꓴꓷꓼ ꓞꓳ ꓫꓵꓽ ꓞꓳ ꓛꓳ ꓞꓲꓽ ꓟꓽ ꓧꓳꓹ ꓟꓽ ꓪꓽ ꓡꓯꓽ ꓘꓳˍ ꓟ ꓠꓬ ꓕꓲ ꓘꓳꓼ ꓓꓯꓽ ꓢꓲ ꓕꓲ ꓘꓳꓼ꓾ ꓬꓰ-ꓢꓴ ꓟꓽ ꓡ ꓔ ꓑꓳꓸ ꓠꓬ ꓕꓲ ꓘꓳꓼ ꓓꓯꓽ ꓢꓲ ꓕꓲ ꓘꓳꓼ ꓬꓲꓻ ꓙꓬ ꓙꓵꓽ ꓡꓰ ꓙꓵꓽ ꓟꓶꓸ ꓡ ꓓꓴ ꓟ ꓥ ꓪ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓮꓽ ꓘꓶꓸ ꓙꓵꓽ ꓟꓶ ꓡ ꓢꓲ ꓮ ꓡꓲ ꓞꓳ ꓫꓵꓽ ꓮ ꓡꓲ ꓕꓲ ꓫꓵꓽ ꓥ ꓟꓲ ꓡ ꓛꓴꓸ ꓔꓯꓹ ꓛꓲ꓾ ꓜꓽ ꓟꓴ ꓛꓲ꓾ ꓢꓲ ꓠꓯ ꓢꓲ ꓐꓽ ꓡꓱꓼ ꓛꓲ꓾ ꓑꓬ ꓠꓬꓹ ꓛꓲ꓾ ꓒꓳꓹ ꓡꓯꓽ ꓘꓳˍ ꓟ꓾ ꓦꓴ ꓡꓯꓽ ꓘꓳˍ ꓟ꓾ ꓟꓽ ꓧꓳꓹ ꓟꓽ ꓪꓽ ꓡꓯꓽ ꓘꓳˍ ꓟ꓾ ꓢꓰꓼ ꓡꓯꓽ ꓘꓳˍ ꓟ꓾ ꓕꓱ ꓟ ꓠꓬ ꓬꓰ-ꓢꓴ ꓡ ꓓꓴ ꓬꓰ ꓕꓯ ꓜꓻ ꓜꓰ ꓡꓰ ꓜꓳꓽ ꓢꓴ ꓟ꓾ ꓬꓰ-ꓢꓴ ꓟꓽ ꓡ ꓧꓶꓸ ꓕꓯ ꓗꓪ ꓕꓱ ꓟꓬ ꓫꓵꓽ ꓗꓷ ꓡ ꓥꓳ ꓐꓯˍ ꓟ ꓠꓬ ꓐꓲ ꓡ ꓖꓴ ꓫꓵꓽ ꓥ ꓪ ꓐꓰ ꓚꓵꓹ ꓔ ꓠꓽ ꓗꓹ ꓡꓳ꓿ ꓝꓮꓲ ꓬꓰ-ꓢꓴ ꓡ ꓓꓴ ꓬꓰ ꓕꓯ ꓠꓳꓽ ꓪ ꓦꓬꓼ ꓠꓬꓲ ꓝꓮꓲ ꓕꓲ ꓧꓪꓹ ꓚꓳ ꓛꓲ ꓡ ꓥꓳ ꓙꓳ꓿ ꓡꓴꓽ ꓘꓹ 17 ꓕꓱ 27 ꓝꓲꓸ ꓗꓪ ꓥ ꓠꓬ ꓟ-ꓕꓲ 24 ꓕꓱ 37 ꓝꓲꓸ ꓗꓪ ꓠꓳꓽ ꓪ ꓦꓬꓼ ꓠꓬꓲ ꓗꓪ ꓡꓲ ꓐꓰ ꓠꓳꓽ ꓪ ꓔꓯ ꓟꓽ ꓠ ꓡꓳꓸˍ ꓟ ꓡꓰ ꓐꓰ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓖꓳ ꓡꓱ ꓚꓳ ꓛꓲ ꓡ ꓥ꓿ ꓜꓽ ꓠꓬꓲ ꓓꓳꓻ ꓠꓬꓲ ꓮꓸ ꓟꓲꓽ ꓩꓴ ꓠꓬꓲ ꓦꓲ ꓫꓬꓹ ꓠꓬꓲ ꓧꓪꓽ ꓖꓳ ꓓꓱ ꓟꓲꓽ ꓔꓯꓹ ꓡꓰ ꓕꓱ ꓡꓱ ꓢꓯꓼ ꓕꓵꓼ ꓙꓰˍ ꓟ ꓦꓬꓼ ꓠꓬꓲ ꓛꓲ ꓡ꓿ ꓠꓬꓲꓸ ꓟꓲ ꓣꓳ ꓥ ꓟꓲ ꓕꓱ ꓡꓱ ꓥꓳ꓿ ꓮ ꓟꓶ ꓣꓳ ꓜꓶꓻ ꓣꓳ ꓦꓬꓼ ꓠꓬꓲ ꓗꓪ ꓥ ꓟꓲ ꓦ ꓟꓲ ꓘꓶꓻ ꓠꓬꓲ ꓟꓽ ꓟꓶ꓾ ꓦ ꓟꓲ ꓟꓽ ꓠꓬꓲ ꓟꓽ ꓟꓶ꓾ ꓓꓲ ꓟꓲ ꓟꓽ ꓠꓬꓲ ꓟꓽ ꓟꓶ꓿ ꓒꓴ ꓟꓽ ꓙꓳ ꓠꓬ ꓢꓯꓸ ꓔꓬ ꓟꓽ ꓠ꓾ ꓒꓴ ꓕꓯꓽ ꓢꓲ ꓗꓪ ꓢꓯꓸ ꓔꓬ ꓠ ꓔ꓿ ꓒꓴ ꓔꓲ ꓒꓴˍ ꓓꓰꓽ ꓲ ꓟꓬ ꓘꓳ ꓡꓰ ꓒꓴ꓾ ꓮ ꓡꓲ ꓔ ꓡꓰ ꓒꓴ꓾ ꓒꓴ ꓟꓽ ꓙꓳ ꓠꓬ ꓫꓵꓻ ꓓꓴˍ ꓓꓰꓽ ꓥꓳ꓿ ꓕꓲ ꓔ ꓟ ꓑꓶꓸ ꓓꓴ ꓒꓴ ꓔꓲ ꓒꓴˍ ꓓꓰꓽ ꓗ ꓡꓰ ꓕꓽ ꓦꓰꓼ ꓟꓶˍ ꓟ ꓬꓲ ꓫꓵꓹ ꓙꓵꓽ ꓒꓴ ꓦꓬꓼ ꓠꓬꓲ ꓧꓳꓽ ꓪꓴꓸ ꓙꓰˍ ꓟ ꓕꓱ ꓡꓱ ꓫꓵꓽ ꓓꓳ ꓡ ꓟ ꓠꓬ ꓡꓳꓹ ꓬꓰˍ ꓟ ꓦꓬꓼ ꓠꓬꓲ ꓛꓲ ꓡ ꓟ ꓠꓴ ꓪꓽ ꓦꓬꓼ ꓠꓬꓲ ꓗꓪ ꓖꓶ ꓕꓱ ꓡꓱ ꓔ ꓟ ꓑꓶꓸ ꓓꓴ ꓠꓴ ꓪꓽ ꓠꓯ ꓦꓲ-ꓡꓲ-ꓓꓽ ꓟ ꓘꓴꓽ ꓗꓪ ꓓꓵꓽ ꓡꓯ ꓐꓯ ꓥ ꓟꓲ ꓖꓳ ꓗꓪ ꓓꓵꓽ ꓠꓲꓹ ꓟꓽ ꓫꓵ꓿ ꓚꓲ ꓛꓬ ꓦꓲ ꓫꓬꓹ ꓠꓲꓹ ꓫꓵ꓾ ꓚꓲ ꓛꓬ ꓟꓲꓽ ꓬꓰ ꓠꓲꓹ ꓫꓵ꓾ ꓚꓲ ꓛꓬ ꓪ ꓜꓽ ꓪ ꓓꓳ ꓚꓱꓹ ꓔꓯ ꓓꓰꓽ ꓢꓯꓼ ꓕꓵꓼ ꓢꓯꓼ ꓩꓴ ꓙꓰˍ ꓟ ꓦꓬꓼ ꓠꓬꓲ ꓥ ꓪ꓿ ꓟꓳꓸ ꓖꓶ ꓓꓴ 3 ꓕꓱ 17 ꓝꓲꓸ 18 ꓝꓲꓸ ꓗꓪ ꓡꓳꓸ ꓠꓬ ꓕꓯ ꓡ-ꓪꓴ-ꓓꓲ-ꓫꓲ-ꓬ ꓗꓪ ꓟ ꓘꓴ ꓜꓲ ꓞꓳ ꓔꓯ ꓐꓯ ꓖꓶˍ ꓟ ꓠꓬ ꓥꓪ ꓠꓴꓽ ꓠꓽ ꓒꓵꓽ ꓟꓬꓹ ꓧꓪ ꓟꓶ ꓡꓰ ꓢꓲ ꓣꓱꓽ ꓟꓽ ꓡꓳꓹ ꓟ ꓕꓲ ꓫꓵꓽˍ ꓟꓲ ꓟꓽ ꓙꓳ꓿ ꓮꓽ ꓙꓵ ꓡꓱꓸꓼ ꓐꓲ ꓜꓲꓼ ꓡꓰꓳ ꓐꓰ ꓐꓯˍ ꓙꓳ꓿ ꓖꓳ ꓡꓱ ꓥ ꓟꓲ ꓢꓲ ꓒꓽ ꓡꓰ ꓡꓳꓸ ꓠꓬ ꓕꓯ ꓠꓬ ꓟꓬ ꓔꓶꓸˍ ꓟ ꓠꓸ ꓑꓳ ꓑ ꓟꓽ ꓙꓽˍ ꓟ ꓙꓬꓽ ꓡꓯꓽ ꓟꓴ ꓗꓹ ꓟ ꓫꓵꓻ ꓐꓰ ꓗꓹ ꓟ ꓡ ꓞꓳ ꓟꓳꓻ ꓡꓰꓳ ꓙꓳ꓿ ꓖꓳ ꓡꓱ ꓠꓬꓲ ꓠꓴ ꓟꓬ ꓢꓶꓽ ꓗꓪ ꓟꓲ ꓓꓴ ꓠꓯ ꓞꓲꓼ ꓥꓪ ꓔꓯ ꓪꓴꓻ ꓡꓯ꓾ ꓠꓴ ꓐꓴ ꓞꓶꓽ ꓒꓴ ꓥꓪ ꓔꓯ ꓪꓴꓻ ꓡꓯ ꓐꓰ ꓢꓲ ꓒꓽ ꓡꓰ ꓘꓶꓸ ꓖꓶˍ ꓟ ꓥ ꓪ꓿ ꓕꓱ ꓟ ꓠꓬ ꓡ-ꓪꓴ-ꓓꓲ-ꓫꓲ-ꓬ ꓘꓴ ꓜꓲ ꓞꓳ ꓗꓪ ꓠꓬ ꓧꓪꓽ ꓖꓳ ꓓꓱ ꓠꓬ ꓐꓳ ꓡꓳ꓿ ꓦ ꓗꓪ ꓠꓬ ꓬꓲ ꓢꓯꓼ ꓐꓽ ꓡꓰ ꓖꓳ꓾ ꓢꓯꓼ ꓐꓽ ꓡꓰˍ ꓟ ꓦꓬꓼ ꓠꓬꓲ ꓥ꓿ ꓮ ꓟꓶ ꓣꓳ ꓜꓲ ꓣꓳ ꓦꓬꓼ ꓠꓬꓲ ꓗꓪ ꓠꓴ ꓓꓵꓽ ꓙꓽ ꓠꓬꓲ ꓫꓸ ꓕꓱ ꓓꓴ ꓡꓯꓼ ꓒꓯꓹ ꓗꓪ ꓔꓯꓹ ꓡ ꓓꓴ ꓟ ꓕꓲ ꓦꓲ ꓟ ꓗꓪ ꓬꓲ ꓟ ꓢꓶꓽ ꓪꓵ ꓠꓬꓲ ꓥꓳ ꓐꓯ ꓠꓬ ꓮꓽ ꓟꓬꓹ ꓢꓶꓽ ꓙꓳˍ ꓐꓯ ꓡꓰ ꓐꓯ ꓖꓴ ꓟꓽ ꓓ꓿ ꓪꓴꓸ ꓡꓰ ꓖꓶ ꓫꓸ ꓕꓱ ꓓꓴ ꓔꓯꓹ ꓔ ꓓꓴ ꓟ ꓕꓲ ꓢꓶꓽ ꓟ ꓠꓬ ꓒꓵꓽˍ ꓐꓯ ꓕꓯ ꓬꓲ ꓟꓶꓽ ꓔꓲ ꓒꓵꓽˍ ꓥ꓿ ꓕꓱ ꓡꓱ ꓔꓳꓸ ꓫꓵꓽ ꓐꓳ ꓡ ꓐꓯ ꓕꓯ ꓕꓱ ꓡꓱ ꓐꓳ ꓡ ꓫꓵꓽ ꓔꓯ ꓐꓯ ꓥꓳ꓿ ꓮ ꓑꓹ ꓬꓯꓼ ꓞꓲꓼ ꓗꓪ ꓕꓲ ꓫꓵꓽ ꓟꓽ ꓜꓱꓽ ꓠꓬꓲ ꓤ ꓠꓱ ꓖꓽ ꓡꓯꓼ ꓡꓰ ꓓꓵꓽ ꓟꓽ ꓗꓴꓸ ꓢꓲꓽ ꓓꓴ ꓟ ꓬꓲ ꓮꓽ ꓘꓶꓸ ꓥꓪ ꓕꓽ ꓫꓸ ꓕꓱ ꓓꓴ ꓟ ꓬꓲ ꓙꓱꓽ ꓟ ꓕꓱ ꓡꓰ ꓒꓴ ꓥ ꓕꓽ ꓤ ꓠꓱ ꓥꓪ ꓓꓴ ꓟ ꓡꓰ ꓮꓽ ꓙꓵ ꓠꓽ ꓬꓲ ꓤ ꓠꓱ ꓗꓶꓸ ꓓꓴ ꓒꓴ ꓮꓽ ꓘꓶꓸ ꓒꓵꓽ ꓠ ꓠꓬꓲꓽ ꓢ ꓟꓶ ꓖꓶ ꓦ ꓥ ꓟꓲ ꓤ ꓠꓱ ꓠꓲ ꓗꓽ ꓔ ꓤ ꓗꓽ ꓔ ꓕꓱ ꓡꓰ ꓡꓳ ꓚꓳ ꓓꓴ ꓒꓬꓱꓼ ꓡꓳ꓿ ꓕꓱ ꓟ ꓠꓬ ꓐꓳˍ ꓟ ꓦꓬꓼ ꓠꓬꓲ ꓥ ꓧꓪꓽ ꓠꓲꓹ ꓤꓶ ꓠꓲ ꓒꓴ ꓕꓲ ꓒꓵꓹ ꓕꓲ ꓐꓵꓽ ꓟ ꓕꓱ ꓠꓬ ꓒꓵꓽˍ ꓟ ꓗꓽ ꓡ ꓤ ꓗꓽ ꓡ ꓙꓳ ꓙꓳ ꓟꓲ ꓠꓯ ꓙ ꓞꓰꓻ ꓠꓲ ꓡꓳ ꓚꓳ ꓠꓸ ꓓꓴ ꓟ ꓠꓬ ꓐꓳ ꓡ ꓧꓪꓽ ꓠꓲ ꓕꓱ ꓡꓱ ꓡꓳ ꓚꓳˍ ꓥꓳ ꓔꓯ ꓟꓽ ꓥ ꓐꓯˍ ꓕꓲ ꓫꓬꓹ ꓖꓶ ꓬꓲ ꓟꓶꓽ ꓢ ꓟꓶꓽ ꓛꓲ ꓒꓵꓹ ꓫꓵ ꓠꓬꓲꓽ ꓟꓶꓽ ꓛꓲ ꓒꓵꓹ ꓫꓵ ꓮꓽ ꓚꓵ ꓐꓰ ꓟꓯꓼ ꓚꓳˍ ꓠꓽ ꓔ ꓡꓯ꓿ ꓖꓳ ꓡꓱ ꓥ ꓟꓲ ꓮ ꓟꓶ ꓡ-ꓪꓴ-ꓓꓲ-ꓫꓲ-ꓬ ꓘꓴ ꓜꓲ ꓞꓳ ꓠꓬ ꓐꓳˍ ꓟ ꓦꓬꓼ ꓠꓬꓲ ꓥ ꓢꓲ ꓧꓪꓽ ꓖꓳ ꓓꓱ ꓗꓪ ꓠꓬ ꓮꓽ ꓠꓱ ꓟ ꓔꓯ ꓔꓯꓸ ꓥꓳ ꓐꓯ ꓠꓬ ꓟꓴꓽ ꓗꓪ ꓢꓲ ꓟꓲ ꓠꓯ ꓡꓰ ꓗꓷ ꓶ ꓡꓰ ꓥ꓿ ꓥ ꓠꓴꓽ ꓤ ꓠꓱ ꓔ ꓕꓽ ꓜꓶꓻ ꓟ ꓔꓯ ꓔꓯꓸ ꓥꓳ ꓐꓯ ꓠꓬ ꓮ ꓟꓶ ꓠꓬ ꓗꓷ ꓶ ꓡꓰꓳ꓿ ꓮꓸ ꓫꓵ ꓪꓴꓸ ꓠꓬꓲ ꓤ ꓠꓱ ꓔ ꓕꓽ ꓠꓽ ꓮꓸ ꓙꓬ ꓐꓯ ꓞꓲ ꓟ ꓗꓪ ꓙꓳ ꓠꓲ ꓚꓱꓹ ꓓꓴ ꓟ ꓠꓯ ꓠꓯ ꓮ ꓞꓳ ꓟꓳꓽ ꓠꓬ ꓮꓸ ꓙꓬ ꓚꓱꓹ ꓝꓲ ꓡ ꓕꓽ ꓠꓽ ꓡꓯꓼ ꓠꓬꓲ ꓟ ꓜꓲꓽ ꓪ ꓡꓰ ꓡꓰ ꓚ ꓟꓽ ꓠ ꓠꓬꓲ ꓟ ꓠꓲ ꓘꓳꓼ ꓠꓲ ꓮꓸ ꓓꓲꓽ ꓫꓸ ꓥ꓿ ꓮ ꓟꓶ ꓮꓸ ꓙꓬ ꓗꓪ ꓚꓱꓹ ꓬꓰ ꓐꓯ ꓡꓵꓺ ꓗ ꓡ ꓐꓯ ꓗ ꓐꓲ ꓗꓪ ꓙꓳ ꓒꓴ ꓤ ꓠꓬꓲ ꓖ꓾ ꓡꓵꓺ ꓗ ꓡ ꓐꓯ ꓝꓲꓸ ꓕꓲ ꓖ꓿ ꓕꓲ ꓪꓴꓸ ꓟꓽ ꓐꓳˍ ꓟ ꓦꓬꓼ ꓠꓬꓲ ꓐꓯ ꓕꓲ ꓫꓵꓽ ꓔꓯ ꓐꓯˍ ꓥꓳ꓿ ꓮꓽ ꓠꓱ ꓕꓽ ꓜꓻ ꓔꓲꓸ ꓓꓴ ꓟ ꓡꓯꓼ ꓟꓽ ꓕꓱ꓾ ꓡꓯꓼ ꓒꓯꓼ ꓝꓸ ꓑꓯꓼ ꓕꓲ ꓑꓯꓼ ꓛꓲ ꓡ ꓥꓳ ꓐꓯ ꓦ ꓐ ꓕꓲ ꓟ ꓛꓲ ꓲ ꓟꓶ ꓟꓽ ꓠ꓾ ꓖ ꓓ ꓤ ꓖ ꓓ ꓜꓻ ꓔꓲꓸ ꓔꓲꓸˍ ꓟ ꓮ ꓡꓲ ꓔ꓿ ꓮ ꓟꓶ ꓣꓳ ꓮꓸ ꓫꓵ ꓜꓻ ꓛꓲ ꓓꓴꓽ ꓢꓯꓼ ꓕꓲ ꓢꓯꓼ ꓡꓰ ꓟꓽ ꓑ ꓙꓽ꓿ ꓛꓲ ꓓꓴꓽ ꓐꓱ ꓫꓵꓽ꓾ ꓠꓸ ꓘꓪ ꓐꓱ ꓫꓵꓽ꓾ ꓪꓽ ꓟꓽ ꓐꓱ ꓫꓵꓽ ꓔꓯ ꓠꓽ ꓮ ꓟꓶ ꓕꓲ ꓞꓲꓼ ꓢꓲ ꓠꓽ ꓬꓲ ꓟꓬ ꓡꓰ ꓘꓳ ꓟꓽ ꓘꓴ꓿ ꓮ ꓡꓲ ꓔ꓿ ꓜꓲꓽ ꓝꓮꓲ ꓬꓯꓼ ꓮꓽ ꓠꓱ ꓕꓽ ꓠꓬ ꓜꓲꓽ ꓝꓮꓲ ꓬꓯꓼ ꓖꓪ꓿ ꓮ ꓟꓶ ꓠꓬ ꓜꓲꓽ ꓝꓮꓲ ꓓꓴ ꓟ ꓟꓲ ꓖꓪ꓿ ꓬꓲ ꓘꓱꓹ ꓢꓷ ꓕꓲ ꓖ ꓠꓴ ꓠꓵꓽ ꓓꓴ ꓟ ꓢꓷ ꓗꓹ ꓕꓲ ꓖ ꓟꓽ ꓔ꓿ ꓐꓳˍ ꓟ ꓦꓬꓼ ꓠꓬꓲ ꓐꓯ ꓕꓽ ꓕꓱ ꓡꓱ ꓐꓳ ꓡꓳ ꓫꓵꓽ ꓥ ꓪ꓿ ꓕꓱ ꓟ ꓥ ꓟꓲ ꓐꓲ ꓡ ꓖꓴ ꓫꓵꓽ ꓥꓳ꓿ ꓬꓰ-ꓢꓴ ꓟꓲꓽ ꓙꓬ ꓕꓲ ꓗꓷ ꓡ ꓥ ꓐꓱ ꓡꓯ ꓗꓷ ꓕꓱ ꓟ ꓑꓶꓸ ꓓꓴ ꓠꓴ ꓪꓽ ꓦꓬꓼ ꓠꓬꓲˍ ꓡꓰ ꓐꓰ ꓗꓷ ꓡ ꓥꓳ꓿ ꓪꓴ-ꓢ ꓔꓯ ꓙꓳ ꓒꓵꓽˍ ꓟ ꓠꓽ ꓮꓽ ꓘꓶꓸ ꓟꓽ ꓡꓳꓼ ꓡ ꓪ꓿ ꓔꓯ ꓥꓳꓽ ꓕꓲ ꓟ ꓐꓯ ꓕꓯ ꓠꓬꓲꓸ ꓟꓲ ꓕꓲ ꓠꓬꓲ ꓡꓳ ꓑ ꓦꓲ ꓗꓪ ꓟꓲꓽ ꓣꓵ ꓠꓹ ꓟ ꓠꓬ ꓬꓲ ꓙꓵꓹ ꓕꓲ ꓧꓶ ꓡꓰ ꓞꓰꓻ ꓝꓲ ꓟꓽ ꓓ꓿ ꓕꓲ ꓧꓶ ꓞꓰꓻ ꓕꓲ ꓧꓶ ꓓꓶ꓿ ꓖꓳ ꓡꓱ ꓥ ꓟꓲ ꓪꓴ-ꓢ ꓙꓵꓻ ꓟ ꓔꓯ ꓢꓲ ꓠꓽ ꓠꓲ ꓪꓴꓸ ꓠꓬꓲ ꓣꓳ ꓚꓲꓸ ꓪꓽ ꓡꓰ ꓟꓽ ꓓꓵꓽ ꓙꓽ ꓡꓳ ꓟ ꓪꓽ ꓬꓲ ꓪ ꓠꓽ ꓠꓲ ꓪꓴꓸ ꓟ ꓠꓬ ꓡꓱꓻ ꓟꓵꓽ ꓟꓵꓽ ꓗꓷ ꓡ ꓟ ꓑꓶꓸ ꓓꓴ ꓟꓷꓽ ꓠꓷꓹ ꓗꓪ ꓙꓳ ꓒꓲꓼ ꓓꓴ ꓩ ꓐꓯˍ ꓟ ꓦꓬꓼ ꓠꓬꓲ ꓛꓲ ꓡꓳ ꓫꓵꓽ ꓥ ꓪ꓿ ꓡꓴꓽ ꓔꓶ ꓦꓬꓼ ꓠꓬꓲ ꓚꓳ ꓛꓲ ꓡ ꓥꓳ ꓙꓳ꓿ ꓡꓴꓽ ꓘꓹ 17 ꓕꓱ 28꓾ 29 ꓝꓲꓸ ꓗꓪ ꓡꓴꓽ ꓔꓶ ꓦꓬꓼ ꓠꓬꓲ ꓗꓪˍ ꓟꓲ ꓪꓴꓽ ꓠꓬꓲ ꓪꓴꓽ ꓠꓬꓲ ꓕꓱ ꓡꓱ ꓬꓲ ꓪꓴꓽ ꓫꓵꓽ ꓦꓬꓼ ꓠꓬꓲ ꓥ ꓪ꓿ ꓪꓴꓽ ꓠꓬꓲ ꓪꓴꓽ ꓠꓬꓲ ꓦꓬꓼ ꓛꓳꓽ ꓧꓪ ꓠꓬꓲ ꓝꓴꓲ ꓬꓰ ꓠꓬꓲ ꓡꓴꓽ ꓔꓶ ꓦꓬꓼ ꓠꓬꓲ ꓗꓪ ꓟꓽ ꓓ ꓝꓴꓲ ꓬꓰ ꓓꓴ ꓟ ꓠꓬ ꓦꓬꓼ ꓛꓳꓽ ꓧꓪ ꓟ ꓝꓴꓲ ꓥ ꓡꓳ꓿ ꓮ ꓡꓲꓳ ꓐꓯ ꓠꓬ ꓟꓴꓽ ꓗꓪ ꓝꓲ ꓓꓴ ꓠꓬꓲꓽ ꓣꓳ ꓡꓴꓽ ꓔꓶ ꓦꓲ ꓗꓪ ꓡ ꓕꓯ ꓠꓴ ꓪꓽ ꓤ ꓟꓶ ꓔꓯ ꓥꓪ ꓠꓴꓽ ꓟꓽ ꓠꓵ꓾ ꓥꓪ ꓠꓴꓽ ꓠꓬ ꓞꓳ ꓑ ꓤ ꓟ ꓔꓯ ꓓꓰꓽ ꓠꓵ ꓥ ꓐꓯ ꓕꓲ ꓕꓳ ꓟ ꓦꓬꓼ ꓛꓳꓽ ꓧꓪ ꓟ ꓬꓲ ꓮ ꓡꓲ ꓐꓯ ꓟꓽ ꓠ ꓝꓴꓲ ꓪꓴꓽˍ ꓟ ꓕꓱ ꓡꓱ ꓗꓷ ꓠꓯ ꓟ ꓑꓶꓸ ꓓꓴ ꓢꓳ-ꓓꓳ-ꓟ ꓐꓰ ꓳ-ꓟꓷ-ꓡ ꓔꓯ ꓮꓸ ꓔꓳꓸ ꓛꓴˍ ꓠꓴ ꓟ ꓥ ꓪ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓬꓲ ꓖꓳ ꓡꓱ ꓒꓬꓱꓼ ꓡ ꓔꓬ꓿ ꓣꓳ ꓗꓳ ꓡꓳ ꓗꓪ ꓟꓽ ꓙꓳˍ ꓥ ꓟꓲ ꓟꓲ ꓠꓯ ꓕꓱ ꓟ ꓠꓯꓸꓼ ꓗꓪ ꓔꓱꓹ ꓠꓬ ꓕꓯ ꓬꓲ ꓖꓳ ꓡꓱ ꓥ ꓳ꓿ ꓖꓳ ꓟ ꓠꓬ ꓡꓳ ꓔꓶ ꓦꓬꓼ ꓠꓬꓲˍ ꓡꓰ ꓐꓰ ꓒꓬꓱꓼ ꓡ ꓟ ꓟꓸ ꓟꓲˍ ꓟꓲ ꓕꓱ ꓡꓱ ꓐꓲ ꓡ ꓓꓴ ꓟ ꓥ ꓪ꓿ ꓳ ꓟ ꓠꓬ ꓬꓰ-ꓢꓴ ꓡ ꓓꓴ ꓬꓰ ꓕꓽ ꓜꓻ ꓜꓲ ꓡꓰ ꓜꓳꓽ ꓢꓴ ꓣꓳ ꓟ ꓥꓳ꓿ ꓥꓪꓽ ꓟ ꓕꓲ ꓟ ꓠꓬ ꓪꓴ-ꓢ ꓚꓳ ꓑꓸ ꓐꓴ ꓢꓯꓼ ꓡꓯꓽ ꓘꓳ ꓡ ꓥꓳ ꓙꓳ꓿ ꓟ-ꓕꓲ 24 ꓕꓱ ꓠꓯꓸꓼ ꓗꓪ 45꓾ 51 ꓝꓲꓸ ꓗꓪ ꓥꓪ ꓢꓲ ꓒꓽ ꓠꓲꓹ ꓞ ꓟꓽ ꓡ ꓐꓯ ꓢꓲ ꓚꓳ ꓑꓸ ꓐꓴ ꓟꓽ ꓪꓽ ꓡꓯꓽ ꓘꓳ꓿ ꓘꓴ ꓜꓲ ꓞꓳ ꓬꓲ ꓗꓪ ꓗꓪ ꓬꓲ ꓐꓱ ꓐꓱ ꓖꓶˍ ꓟ ꓠꓬ ꓮꓽ ꓟ ꓡꓰ ꓬꓰˍ ꓡ꓿ ꓪꓴ-ꓢ ꓟꓲꓽ ꓣꓱꓽ ꓢꓴ ꓠꓲ ꓬꓰˍ ꓡꓳ꓿ ꓪꓴ-ꓢ ꓚꓳ ꓑꓸ ꓕꓲ ꓜꓴꓻ ꓟ ꓠꓲ ꓧꓳꓽ ꓚꓱꓹ ꓖꓰ ꓢꓲ ꓠꓲ ꓣꓳ ꓕꓲ ꓜꓴꓻ ꓟ ꓪꓽ ꓘꓴ ꓠꓬꓲ ꓟ ꓓꓰ ꓗꓪ ꓫꓸ ꓡꓯ꓿ ꓕꓱ ꓗꓪ ꓣꓳ ꓕꓲ ꓜꓴꓻ ꓕꓲ ꓣꓳ ꓕꓲ ꓜꓴꓻ ꓩꓴ ꓡꓯ꓾ ꓬꓲ ꓪꓽ ꓕꓲ ꓕꓽ ꓔ ꓡꓯ ꓐꓯ ꓢꓴ ꓟꓽ ꓟ ꓥ ꓡ꓿ ꓪꓴ-ꓢ ꓟꓲꓽ ꓣꓱꓽ ꓢꓴ ꓜꓴꓻ ꓟ ꓥꓳ꓿ ꓬꓲ ꓠꓲ ꓟꓽ ꓧꓳꓽ ꓕꓽ ꓘꓴ ꓜꓲ ꓞꓳ ꓖꓰ ꓗꓴˍ ꓡ꓾ ꓖꓰ ꓟꓽ ꓗꓴꓸ꓿ ꓪꓽ ꓘꓴ ꓦꓲ ꓫꓬꓹ ꓡꓯ ꓬꓲ ꓐꓯ ꓗꓴˍ ꓡ꓾ ꓐꓯ ꓟꓽ ꓐ ꓡ꓿ ꓪꓴ-ꓢ ꓟꓲꓽ ꓣꓱꓽ ꓢꓴ꓾ ꓪꓴ-ꓢ ꓚꓳ ꓑꓸ ꓓꓴ ꓟ ꓢꓯꓼ ꓡꓯꓽ ꓘꓳ ꓢꓲ ꓠꓲ ꓟꓸ ꓟꓲ ꓪꓴꓸ ꓠꓬꓲ ꓔꓳꓹ ꓡꓯꓽ ꓘꓳ꓾ ꓐꓯ ꓘꓶꓽ ꓪꓴꓸ ꓠꓬꓲ ꓟꓽ ꓫꓱꓹ ꓡꓯꓽ ꓘꓳ꓾ ꓕꓱ ꓡꓱ ꓗꓷ ꓡꓰˍ ꓟ ꓑꓶꓸ ꓓꓴ ꓣꓳ ꓠꓽ ꓬꓲ ꓪꓽ ꓔꓯ ꓕꓽ ꓔ ꓡꓯ꓾ ꓬꓲ ꓜꓴꓻ ꓬꓲ ꓐꓱ ꓐꓱ ꓡꓯ ꓐꓯˍ ꓟ ꓠꓬ ꓪꓴ-ꓢ ꓚꓳ ꓑꓸ ꓐꓴ ꓢꓯꓼ ꓡꓯꓽ ꓘꓳˍ ꓟ ꓑꓶꓸ ꓓꓴ ꓥ꓿ ꓢꓲꓽ ꓫꓬ ꓔꓳ ꓕꓲ ꓝꓲꓸ ꓕꓲ ꓝꓲꓸ ꓔꓯ ꓜꓱꓽ ꓢꓲ ꓠꓲ ꓟꓸ ꓒ ꓟꓽ ꓕꓽ ꓡꓯꓽ ꓘꓳ꓿ ꓕꓲ ꓐꓱ ꓟ ꓠꓽ ꓢꓯꓼ ꓟꓬ ꓠꓽ ꓫꓵꓽ ꓡꓰ ꓢꓯꓸ ꓡꓰ ꓒꓲꓼ ꓟꓽ ꓓ꓿ ꓕꓲ ꓐꓱ ꓟ ꓚ ꓗꓽ ꓖꓰ꓾ ꓕꓲ ꓐꓱ ꓟ ꓠꓲ ꓮ ꓐꓶ ꓒꓲꓼ ꓠꓸ ꓢꓶꓽ ꓥ ꓐꓰ ꓚ ꓗꓽ ꓖꓰ꓾ ꓠꓴ ꓔꓯ ꓡꓰ ꓥ ꓟꓽ ꓠ ꓠꓹ꓾ ꓥ ꓔꓯ ꓡꓰ ꓠꓴ ꓟꓽ ꓠ ꓠꓹ꓿ ꓕꓱ ꓡꓱ ꓮꓸ ꓠꓽ ꓘꓶꓽ ꓘꓳ ꓘꓶꓽ ꓘꓳ ꓧꓪ ꓪ ꓡꓰ ꓘꓳ ꓧꓳ ꓗꓽ ꓖꓰ꓿ ꓳ' ꓟꓽ ꓕꓽ ꓒꓬꓱꓼ ꓡ ꓐꓯˍ ꓐꓯ ꓕꓽ ꓥ ꓬꓲꓼ ꓡ ꓟ ꓟꓲꓸ ꓕꓯ ꓗꓪ ꓠꓬ ꓪꓴ-ꓢ ꓚꓳ ꓑꓸ ꓐꓴ ꓢꓯꓼ ꓡꓯꓽ ꓘꓳ ꓔꓴ ꓡ ꓥꓳ꓿ ꓖꓳ ꓕꓯ ꓬꓲ ꓟꓽ ꓓꓵꓽ ꓙꓽ ꓔ ꓟ ꓗꓪ ꓬꓲ ꓢꓲ ꓒꓽ ꓡ ꓢꓲ ꓠꓲ ꓛꓲ ꓛꓲ ꓡꓯꓼ ꓛꓲ ꓢꓲ ꓠꓲꓹ ꓟ ꓠꓬꓲꓽ ꓔꓱꓹ ꓣꓱꓽ ꓢꓴˍ ꓐꓰ ꓕꓲ ꓪꓺꓼ ꓐꓱ ꓩ ꓥꓳ ꓐꓰ ꓟ-ꓕꓲ 24 ꓕꓱ 51 ꓝꓲꓸ ꓗꓪ ꓖꓳ ꓡꓱ ꓐꓳ ꓔ ꓓꓴ ꓟ ꓥ ꓪ꓿ ꓖꓳ ꓠꓬꓲ ꓪꓴꓸ ꓟ ꓥ ꓟꓲ ꓐꓲ ꓡ ꓖꓴ ꓠꓬꓲꓽ ꓗꓪ ꓢ ꓗꓪ ꓐꓯ ꓖꓴ ꓟꓽ ꓓ ꓐꓲ ꓡ ꓟ ꓬꓰ-ꓢꓴ ꓟꓲꓽ ꓙꓬ ꓢꓲ ꓗꓪ ꓒꓬꓱꓼ ꓡ ꓠ ꓔ ꓓꓴ ꓟ ꓪꓴꓸ ꓡꓰ ꓘꓴ ꓜꓲ ꓞꓳ ꓗꓪ ꓐꓶꓽ ꓡ ꓗꓪ ꓡ ꓟ ꓕꓱ ꓡꓱ ꓐꓲ ꓖꓴ ꓪ ꓐꓯ ꓓꓴ ꓟ ꓣꓳ ꓚꓲꓸ ꓦ ꓠ ꓔ ꓥ꓿ ꓟ-ꓕꓲ 24 ꓕꓱ 14 ꓝꓲꓸ ꓗꓪ ꓬꓰ-ꓢꓴ ꓝꓮꓲ ꓡ ꓕꓯ ꓶꓼ ꓓꓳ ꓫꓱꓹ ꓓꓳ ꓠꓬ ꓟꓲ ꓠꓯ ꓑꓶꓸ ꓗꓪ ꓛꓲ ꓞꓳ ꓫꓵꓽ ꓥ ꓕꓽ ꓑꓳꓸ ꓔꓯ ꓚ ꓛꓲ ꓖꓴ ꓕꓽ ꓢꓲ ꓠꓲ ꓢꓲ ꓒꓽ ꓡ ꓥꓳ ꓐꓯˍ ꓥ꓿ ꓶꓼ ꓓꓳ ꓫꓱꓹ ꓓꓳ ꓕꓱ ꓟ ꓠꓽ ꓟꓽ ꓚ ꓛꓲ ꓫꓵꓽ ꓟꓵꓽ ꓗꓴ ꓟꓵꓽ ꓡꓯ ꓠꓽ ꓟꓽ ꓙꓳ꓿ ꓮꓸ ꓫꓵ ꓪꓴꓸ ꓠꓬꓲ ꓟꓽ ꓙꓳ꓿ ꓪꓴ-ꓢ ꓚꓳ ꓑꓸ ꓔꓯ ꓢꓲꓽ ꓫꓬ ꓟ ꓡꓱꓹ ꓖꓶ ꓢꓲ ꓠꓲ ꓪꓽ ꓚꓲ ꓪꓽ ꓐꓽ ꓮꓸ ꓒꓲꓽ ꓮꓸ ꓓꓳ ꓗꓪ ꓮꓸ ꓘꓶꓸ ꓖꓰ ꓛꓳ ꓔꓬ ꓪ꓿ ꓖꓳ ꓡꓱ ꓥ ꓟꓲ ꓥꓪ ꓠꓴꓽ ꓟꓵꓽ ꓗꓪ ꓠꓴ ꓪꓽ ꓡ ꓟꓽ ꓓ꓿ ꓠꓴ ꓡ ꓠꓬ ꓠꓴ ꓗꓶꓸ ꓝꓲꓸ ꓟ ꓓꓶ ꓩꓴ ꓓꓴ ꓥꓳ ꓐꓯˍ ꓟ ꓗꓪ ꓢꓲ ꓟꓽ ꓥ ꓕꓽ ꓠꓽ ꓠꓲ ꓶꓼ ꓓꓳ ꓫꓱꓹ ꓓꓳ ꓑ ꓙꓽ ꓠꓲꓹ ꓫꓸ ꓟ ꓟꓵꓽ ꓗꓪ ꓕ ꓑꓳꓸ ꓗꓪ ꓠꓽ ꓮꓽ ꓙꓵ ꓚ ꓛꓲ ꓖꓴ ꓡꓯ꓿ ꓟꓲꓽ ꓦꓲ ꓢꓯꓼ ꓚꓱꓹ ꓗꓪ ꓐꓰ ꓚ ꓛꓲ ꓖꓴ꓾ ꓕꓳ ꓶ ꓡꓯꓼ ꓫꓴ ꓗꓪ ꓐꓰ ꓚ ꓛꓲ ꓖꓴ꓾ ꓟꓽ ꓚ ꓛꓲˍ ꓟ ꓟꓵꓽ ꓠꓬ ꓮꓽ ꓟꓬꓹ ꓟꓽ ꓙꓳ ꓐꓰ ꓗꓷ ꓡꓰ ꓓꓴ ꓟ ꓣꓳ ꓢꓷꓸ ꓓꓴ ꓟ ꓥ ꓪ꓿ ꓮ ꓗꓪ ꓛꓲ ꓛꓲ ꓚ ꓛꓲ ꓕꓽ ꓠꓬ ꓥꓪ ꓡ ꓥꓳ ꓐꓯꓳ꓿ ꓬꓰ-ꓢꓴ ꓠꓲ ꓡꓳꓹ ꓬꓰ ꓟ ꓦꓬꓼ ꓠꓬꓲ ꓖꓳ ꓕꓯ ꓛꓲ ꓡ ꓥꓳ ꓙꓳ꓿ ꓖꓳ ꓟ ꓥ ꓟꓲ ꓕꓱ ꓡꓱ ꓐꓲ ꓡ ꓔꓬ ꓓꓴ ꓟ ꓥꓳ꓿ ꓝꓮꓲ ꓟꓲꓽ ꓟꓲ ꓦ ꓐ ꓗꓴ ꓤ ꓗꓪ ꓢꓷꓸ ꓡꓰ ꓓꓴ ꓟꓳꓸ ꓖꓶ ꓡ ꓥꓳ꓿ ꓡꓴꓽ ꓘꓹ 21 ꓕꓱ 25 ꓝꓲꓸ ꓗꓪ ꓟꓲꓽ ꓟꓲ ꓦ ꓐ ꓗꓴ ꓤ ꓗꓪ ꓢꓷꓸ ꓡꓰ ꓓꓴ ꓟꓳꓸ ꓖꓶ ꓡ ꓟ ꓠꓬ ꓐꓳ ꓓꓽ ꓟ ꓓꓰꓽ ꓙꓳ ꓟꓴꓽ ꓗꓪ ꓚꓳ ꓜꓯꓼ ꓜꓰꓽ ꓬꓲꓼ ꓜꓰꓽ ꓞꓰꓻ ꓓꓴ ꓟ ꓥꓳ ꓡꓯ꓿ ꓳꓸ ꓟ ꓓꓯꓽ ꓢ ꓫꓵꓽ ꓢꓷꓸ ꓡꓰ ꓓꓴ ꓧꓪ ꓢ ꓐꓯ ꓙꓱ ꓦꓬꓼ ꓙꓳ ꓙꓳ ꓘꓶꓽ ꓫꓬ ꓟ ꓢꓶꓽ ꓞꓰꓻ ꓪ ꓡꓰ ꓞꓰꓻ ꓓꓴ ꓫꓵꓽ ꓟ꓾ ꓮꓸ ꓔꓳ ꓡꓯꓸ ꓤ ꓡꓯꓸ ꓞꓰꓻ ꓓꓴ ꓫꓵꓽ ꓟ ꓕꓱ ꓟ ꓥꓳ ꓟ꓿ ꓳꓸ ꓟ ꓠꓽ ꓟꓵꓽ ꓪꓴꓽ ꓗꓪ ꓢꓷꓸ ꓡꓰ ꓓꓴ ꓐꓯˍ ꓟ ꓠꓬ ꓟꓵꓽ ꓪꓴꓽ ꓙ ꓐꓲꓻ ꓐꓲ ꓡ ꓪ ꓙꓳ ꓡꓰ ꓗꓹ ꓗꓹ ꓟ ꓘꓴ ꓮꓳ ꓡꓲ ꓫꓵꓻ ꓖꓴ ꓡ ꓟ ꓐꓳ ꓓꓽ ꓟ ꓓꓳ ꓡ ꓥꓳ ꓐꓯˍ ꓟ ꓬꓲ ꓟꓸ ꓟꓲꓽ ꓥꓳ꓿ ꓳꓸ ꓟ ꓠꓬ ꓟꓵꓽ ꓪꓴꓽ ꓗꓪ ꓟ ꓢꓷꓸ ꓡꓰ ꓓꓴ ꓮ ꓟꓶ ꓣꓳ ꓦꓬꓼ ꓠꓬꓲ ꓗꓪ ꓮꓽ ꓘꓶꓹ ꓐꓲ ꓡ ꓔꓬ ꓪ꓿ ꓟꓲ ꓠꓯ ꓗꓴꓷꓼ ꓗꓪ ꓠꓬ ꓢꓲ ꓡꓲ ꓟ ꓟꓽ ꓙꓳ ꓡꓰꓳ꓿ ꓡꓴꓽ ꓘꓹ 21 ꓕꓱ 25 ꓝꓲꓸ ꓗꓪ ꓬꓲ-ꓡꓯ-ꓟꓲ ꓟꓶˍ ꓟ ꓢꓯꓼ ꓡꓰ ꓐꓰ ꓠꓴ ꓗꓴꓷꓼ ꓥ ꓗꓴꓷꓼ ꓗꓪ ꓲꓽ ꓵ ꓤ ꓲꓽ ꓵ ꓟꓶ ꓡ ꓢꓲ ꓠꓲ ꓞꓳ ꓤ ꓪꓽ ꓤ ꓐꓴ ꓠꓬ ꓠꓲꓹ ꓟ ꓢꓴ ꓠꓬꓲ ꓓꓵꓽ ꓙ ꓫꓸ ꓢꓲ ꓧꓪꓸ ꓛꓲꓽ ꓧꓪꓸ ꓟꓽ ꓛꓲꓽ ꓗꓷ ꓡꓰˍ ꓥꓳ ꓐꓰ ꓡꓴꓽ ꓘꓹ 21 ꓕꓱ 25 ꓝꓲꓸ ꓠꓯꓸꓼ ꓗꓪ ꓐꓳ ꓔꓳ꓿ ꓮ ꓟꓶ ꓮ ꓟꓶ ꓕꓱ ꓡꓱ ꓔ ꓥꓳ꓿ ꓣꓳ ꓢꓲ ꓮꓸ ꓫꓵ ꓟꓽ ꓢꓷꓸ ꓘꓽꓳ ꓖꓶ ꓔꓱꓹ ꓠꓬꓲ ꓟꓽ ꓗꓴꓸ꓾ ꓫꓵꓽ ꓓꓳꓽ ꓖꓶ ꓔꓱꓹ ꓠꓬꓲ ꓟꓽ ꓗꓴꓸ ꓢꓴ ꓟ ꓠꓽ ꓠꓲ ꓲ ꓟꓶ ꓙꓵꓻ ꓢꓲ ꓥ꓿ ꓕꓲ ꓖ ꓕꓲ ꓖ ꓗꓪ ꓫꓵꓽ ꓓꓳꓽ ꓔꓱꓹ ꓠꓬꓲ ꓢꓴ ꓜꓴ ꓟ ꓠꓴ ꓡꓰ ꓠꓴ ꓩꓴꓽ ꓥ ꓡꓰ ꓥ ꓩꓴꓽ ꓡꓯꓽ ꓘꓳ꓾ ꓠꓴ ꓟꓯꓼ ꓟ ꓠꓬ ꓪꓽ ꓠꓬꓹ ꓓꓴ ꓟ ꓩꓴꓽ ꓟꓸ ꓖꓴ ꓙꓬꓽ ꓔꓴ ꓬꓲ ꓙꓽ ꓮꓽ ꓢꓲ ꓬꓲ ꓢꓯꓼ ꓓꓶꓽ ꓓꓶꓽ ꓟꓶ ꓪ ꓡꓰ ꓐꓯ ꓠꓲ ꓜꓻ ꓟꓸ ꓖꓴ ꓕꓱ ꓡꓱ ꓥ ꓠꓴ ꓔꓯ ꓕꓲ ꓠꓬ ꓪꓽ ꓠꓬꓲ ꓫꓵꓽ ꓙꓳ ꓥ꓾ ꓟꓳꓻ ꓓꓳ ꓕꓱ ꓡꓱ ꓙꓳ꓾ ꓙꓱ ꓬꓲ ꓕꓱ ꓡꓱ ꓙꓳ ꓥ꓾ ꓠꓴ ꓟꓯꓼ ꓤ ꓕꓲ ꓠꓬ ꓠꓬ ꓥ ꓐꓯˍ ꓟ ꓠꓴ ꓡꓰ ꓠꓴ ꓟꓲ ꓓꓳꓽ ꓧꓪ ꓥ ꓡꓰ ꓥ ꓟꓲ ꓓꓳꓽ ꓧꓪ ꓢꓲ ꓠꓲ ꓟꓲ ꓠꓯ ꓕꓱ ꓟ ꓠꓯꓸꓼ ꓗꓪ ꓐꓵꓻ ꓓꓳꓻ ꓕꓲ ꓖꓼ ꓔ ꓪ꓿ ꓕꓱ ꓡꓱ ꓗꓷ ꓡꓰ ꓟ ꓦꓬꓼ ꓠꓬꓲ ꓟꓲ ꓠꓯ ꓗꓪ ꓒꓬꓱꓼ ꓡ ꓟ ꓔꓯ ꓢꓪꓸ ꓠꓬꓲ ꓢꓪꓸ ꓠꓬꓲ ꓢꓲ ꓢꓪꓸ ꓗꓴ ꓢꓴ ꓐꓴ ꓠꓬ ꓧꓪꓸ ꓛꓲ ꓧꓪꓸ ꓟꓽ ꓛꓲ ꓙꓳ ꓫꓸ ꓔꓬ ꓫꓸ ꓟ ꓦꓬꓼ ꓠꓬꓲ ꓗꓷ ꓡꓰ ꓥꓳ꓿ ꓟꓲ ꓠꓯ ꓕꓱ ꓟ ꓢꓲ ꓡꓲ ꓟ ꓟꓽ ꓙꓳ ꓐꓰ ꓒꓬꓱꓼ ꓡꓳ꓿ ꓥ ꓪ ꓖꓳ ꓟ ꓔꓯ ꓢꓲ ꓗꓪ ꓠꓬ ꓟ-ꓘꓳ 13 ꓕꓱ 25 ꓝꓲ ꓗꓪ ꓟꓴꓽ ꓗꓪ ꓚꓳ ꓚꓱꓹ ꓧꓶꓸ ꓡꓰ ꓥꓳ꓿ ꓟꓴꓽ ꓗꓪ ꓪꓽ ꓠꓬꓲˍ ꓟ ꓓꓵ ꓡꓰ ꓥꓳ꓿ ꓟꓴꓽ ꓗꓪ ꓪꓽ ꓠꓬꓲˍ ꓟ ꓐꓯˍ ꓟ ꓠꓬ ꓕꓲ ꓫꓵꓽ ꓟ ꓠꓽ ꓠꓲ ꓢ-ꓓꓯ ꓔꓯ ꓟꓲ ꓖꓴ ꓬꓰˍ ꓥꓳ꓿ ꓢ-ꓓꓯ ꓐꓰ ꓡꓴꓽ꓾ ꓡꓴꓽ ꓬꓲ ꓝꓲ ꓓꓴ ꓐꓴˍ ꓐꓰ ꓪꓴ-ꓢ ꓝꓲ ꓓꓴ ꓐꓴ ꓓꓶꓽ ꓡꓯꓽ ꓘꓳˍ ꓟ ꓟꓳꓸ ꓖꓶ ꓓꓴ 12 ꓕꓱ 7 ꓝꓲꓸ 8 ꓝꓲꓸ ꓗꓪ ꓢ-ꓓꓯ ꓔꓯ ꓟꓲ ꓠꓯ ꓗꓪ ꓖꓼ ꓞꓰꓻ ꓩꓴ ꓡ ꓟ ꓦꓬꓼ ꓠꓬꓲ ꓫꓵꓻ ꓡ ꓓꓴ ꓟ ꓥ ꓪ꓿ ꓟꓴꓽ ꓗꓪ ꓚꓳ ꓚꓱꓹ ꓧꓶꓸ ꓡꓰ ꓟꓴꓽ ꓗꓪ ꓪꓽ ꓠꓬꓲˍ ꓟ ꓓꓴ ꓡꓰ ꓠꓬꓲ ꓗꓪ ꓡꓰ ꓘꓶꓻ ꓡꓶꓽ꓾ ꓟꓵꓽ ꓪ ꓡꓰ ꓘꓶꓻ ꓡꓶꓽ꓾ ꓟꓲ ꓠꓯ ꓡꓰ ꓘꓶꓻ ꓡꓶꓽ ꓢꓲ ꓠꓲ ꓞꓳ ꓤ ꓪꓽ ꓤ ꓐꓴ ꓠꓽ ꓫꓵꓻ ꓖꓴ ꓡ ꓓꓴ ꓬꓰ ꓪ꓿ ꓬꓲ ꓛꓴ ꓞꓰꓻ ꓡ ꓓꓴ ꓬꓲ ꓟꓸ ꓟꓲꓽ ꓟ ꓕꓱ ꓡꓱ ꓙꓳ ꓫꓬꓼ ꓐꓷ ꓥ ꓪ꓿ ꓝꓮꓲ ꓕꓲ ꓘꓶꓽ ꓟ ꓠꓽ ꓠꓲ ꓡꓴꓽ ꓘꓹ 21 ꓕꓱ 24 ꓝꓲꓸ ꓗꓪ ꓐꓶꓽ ꓞꓳ ꓦꓬꓼ ꓠꓬꓲ ꓐꓲ ꓡ ꓗꓪ ꓛꓲ ꓙꓱ-ꓣꓴ-ꓢ-ꓡꓱ ꓔꓯ ꓠꓬ ꓐꓶꓽ ꓞꓳ ꓡꓰ ꓕꓳꓼˍ ꓥꓳ ꓙꓳ꓿ ꓕꓱ ꓟ ꓠꓬ ꓮꓽ ꓓ 70 ꓘꓳꓼ ꓗꓪ ꓐꓰ ꓕꓳꓼ ꓩꓴ ꓡ ꓟ ꓠꓬꓲꓸ ꓟꓲ ꓕꓱ ꓕꓲ ꓠꓬꓲ ꓗꓪ ꓛꓲ ꓙꓱ-ꓣꓴ-ꓢ-ꓡꓱ ꓔꓯ ꓠꓬ ꓐꓶꓽ ꓞꓳ ꓡꓰ ꓕꓳꓼˍ ꓥꓳ꓿ ꓮꓸ ꓫꓵ ꓪꓴꓸ ꓠꓬꓲ ꓙꓱ-ꓣꓴ-ꓢ-ꓡꓱ ꓦ ꓖꓴ ꓓꓴꓽ ꓟ ꓗꓪ ꓮ ꓡ ꓩꓴ ꓡꓰ ꓫꓵꓻ ꓫꓵꓻ ꓡꓳꓸ ꓡꓳꓸ ꓕꓲ ꓟ ꓟ ꓪꓴꓸ ꓟ ꓥꓳ꓿ ꓐꓶꓽ ꓞꓳ ꓕꓳꓼˍ ꓟ ꓪꓴꓸ ꓗꓪ ꓠꓬ ꓐꓶꓽ ꓞꓳ ꓡ ꓞꓳ ꓮꓽ ꓘꓶꓸ ꓙꓰ ꓙꓲ꓿ ꓬꓲ-ꓢꓷ-ꓡꓰ ꓡ ꓞꓳ ꓠꓬ ꓪꓴꓸ ꓗꓪ ꓕꓲ ꓟ ꓡꓰ ꓡꓱꓼ ꓟꓽ ꓙꓲ꓾ ꓡꓯꓼ ꓠꓬꓲ ꓕꓲ ꓠꓬꓲ ꓡꓰ ꓗꓸ ꓓꓵꓽ ꓟꓽ ꓓ꓿ ꓪꓴꓸ ꓡꓰ ꓖꓶ ꓪꓴꓸ ꓗꓪ ꓙꓱ-ꓣꓴ-ꓢ-ꓡꓱ ꓟ ꓪ ꓔꓲꓸ ꓟ ꓥ ꓡ ꓬꓲ-ꓢꓷ-ꓡꓰ ꓔꓲ ꓙꓵꓽ ꓔꓬ ꓥꓳ꓿ ꓖꓳ ꓡꓱ ꓥ ꓟꓲ ꓪꓴꓸ ꓗꓪ ꓡꓱꓼ ꓙꓲꓽ ꓪꓽ ꓟ ꓬꓲ-ꓢꓷ-ꓡꓰ ꓐꓴ ꓟꓽ ꓙꓳ꓿ ꓕꓱ ꓡꓱ ꓗꓷ ꓡꓰ ꓟ ꓑꓶꓸ ꓓꓴ ꓐꓶꓽ ꓞꓳ ꓦꓬꓼ ꓠꓬꓲ ꓐꓲ ꓡ ꓗꓪ ꓛꓲ ꓙꓱ-ꓣꓴ-ꓢ-ꓡꓱ ꓔꓯ ꓠꓬ ꓐꓶꓽ ꓞꓳ ꓡꓰ ꓕꓳꓼˍ ꓥꓳ ꓐꓯˍ ꓟ ꓠꓬ ꓙꓱ-ꓣꓴ-ꓢ-ꓡꓱ ꓘꓴꓽ ꓗꓪ ꓠꓬ ꓮꓽ ꓠꓱ ꓢꓳ-ꓡꓳ-ꓟꓴ ꓢꓲꓽ ꓫꓬ ꓦꓲ ꓠꓬ ꓮꓸ ꓑꓸ ꓕꓲ ꓟ ꓡꓰ ꓟꓽ ꓙꓳ ꓥ ꓩꓴ ꓖꓴ ꓢꓲ ꓠꓲ ꓮ ꓟꓶ ꓠꓽ ꓠꓲ ꓡꓱꓸ ꓡꓱꓸ ꓐꓯ ꓠꓲ ꓡ ꓟ ꓒ ꓡꓰ ꓔ ꓟ ꓪꓴꓸ ꓗꓪ ꓕꓲ ꓦꓲ ꓫꓬꓻ ꓡ ꓟ ꓔꓯ ꓠꓽ ꓮꓽ ꓟ ꓡꓰ ꓠꓶ ꓟꓽ ꓓ꓿ ꓐꓶꓽ ꓒ ꓡ ꓞꓳ ꓟꓽ ꓥ ꓠꓬ ꓬꓲ-ꓢꓷ-ꓡꓰ ꓐꓴ ꓙꓰ ꓟꓽ ꓓ ꓟ ꓦꓬꓼ ꓠꓬꓲ ꓥ ꓡꓳ꓿ ꓖꓳ ꓡꓱ ꓥ ꓟꓲ ꓮ ꓟꓶ ꓡꓯꓼ ꓫꓵ ꓓꓶꓽ ꓡꓯꓽ ꓘꓳ ꓡꓯꓼ ꓫꓵ ꓓꓶꓽ ꓡꓯꓽ ꓘꓳ ꓔꓯ ꓪꓴꓸ ꓟ ꓔꓯ ꓐꓳꓽ ꓓꓽ ꓟ ꓠꓲ ꓩꓴ ꓡ ꓥꓳ ꓐꓯ ꓠꓽ ꓠꓲ ꓐꓶꓽ ꓞꓳ ꓪꓴꓸ ꓕꓲ ꓡꓱꓸ ꓟ ꓮ ꓡꓲ ꓩꓴ ꓟ ꓐꓶꓽ ꓡꓰ ꓕꓲ ꓠꓬꓲ ꓟ ꓠꓽ ꓠꓲ ꓢꓲ ꓒꓽ ꓬꓰ-ꓢꓴ ꓡ ꓥꓳ꓿ ꓮ ꓡꓲꓳ ꓐꓯ ꓠꓬ ꓐꓶꓽ ꓞꓳ ꓦꓬꓼ ꓠꓬꓲ ꓐꓲ ꓡꓰꓳ꓿ ꓐꓶꓽ ꓞꓳ ꓦꓬꓼ ꓠꓬꓲ ꓐꓲ ꓡ ꓕꓯ ꓣꓱꓽ ꓛꓰ ꓦꓬꓼ ꓠꓬꓲˍ ꓟꓲ ꓖꓳ ꓡꓰˍ ꓟ ꓬꓲ ꓟꓸ ꓟꓲꓽ ꓟ ꓣꓳ ꓐꓱ ꓢꓳ ꓣꓴ ꓓꓴ ꓪꓴꓸ ꓡꓰ ꓙꓳˍ ꓥ ꓐꓯ ꓓꓴ ꓟ ꓥ ꓪ꓿ ꓟ-ꓘꓳ 13 ꓕꓱ 24 26 ꓝꓲꓸ ꓗꓪ ꓟꓲꓽ ꓟꓲ ꓠꓯ ꓡꓰˍ ꓥꓳ꓿ ꓦ ꓐ ꓟꓽ ꓣꓳ ꓡ ꓗꓷ ꓡꓰˍ ꓥꓳ꓿ ꓟꓲ ꓠꓯ ꓗꓪ ꓐꓳꓽ ꓓꓰ ꓐꓳꓽ ꓓꓰ ꓟꓴꓽ ꓘꓴꓽ ꓓꓰ ꓟꓴꓽ ꓘꓴꓽ ꓓꓰ ꓩꓴ ꓩꓴ ꓡ ꓕꓽ ꓟꓶꓽ ꓞꓹ ꓟꓲ ꓟꓽ ꓕꓲ ꓡꓺꓳ꓿ ꓦ ꓐ ꓠꓬ ꓟꓳꓻ ꓡꓰ ꓟꓽ ꓟꓳꓻ ꓣꓳ꓿ ꓠꓯ ꓞꓲꓹ ꓠꓯ ꓕꓳ ꓒꓬꓱꓼ ꓡ ꓟ ꓦꓬꓼ ꓠꓬꓲ ꓣꓳ ꓟꓲ ꓓꓯꓽ ꓢꓲ ꓗꓪ ꓖꓳ ꓡꓱ ꓡ ꓥꓳ ꓐꓯˍ ꓟ ꓬꓲ ꓟꓸ ꓟꓲꓽ ꓥ ꓪ꓿ ꓖꓳ ꓡꓱ ꓠꓬꓲ ꓕꓲ ꓒ ꓓꓯꓽ ꓢꓲ ꓕꓲ ꓒ꓾ ꓕꓲ ꓒ ꓓꓯꓽ ꓢꓲ ꓕꓲ ꓒ ꓪ ꓜꓲ ꓪ ꓜꓲ ꓡꓰˍ ꓟ ꓦꓶꓽˍ ꓟ ꓡ ꓓꓴ ꓥꓳ꓿ ꓬꓲ-ꓢ-ꓬ 3 ꓕꓱ ꓪꓽ 1 ꓝꓲꓸ ꓵ ꓢꓯꓼ ꓠꓲ ꓬꓲ-ꓢ-ꓬ ꓕꓳ ꓶ 3 ꓕꓱ 25 4 ꓕꓱ 1 ꓝꓲꓸ꓾ 25 ꓝꓲꓸ ꓗꓪ ꓕꓱ ꓡꓱ ꓐꓳ ꓔ ꓪ꓿ ꓠꓴ ꓞꓳ ꓑ ꓤ ꓐꓴ ꓠꓬ ꓮꓸ ꓕꓽ ꓪꓴꓸ ꓒꓲꓹ ꓗꓪ ꓐꓰ ꓓꓳꓽ ꓡꓰˍ ꓥꓳ꓿ ꓠꓴ ꓢꓯꓼ ꓙꓳ ꓪꓽ ꓠꓬꓲ ꓒ ꓐꓴˍ ꓟꓲ ꓟꓯꓼ ꓘꓶꓽ ꓗꓪ ꓫꓵꓻ ꓖꓴˍ ꓥꓳ꓿ ꓜꓲꓽ ꓣꓳ ꓡꓳ ꓒꓱ ꓗꓹ ꓘꓶꓽ ꓓꓽ ꓟ ꓠꓬ ꓮꓸ ꓛꓬꓹ ꓙꓱ ꓢꓲ ꓥꓪꓽˍ ꓥꓳ꓿ ꓡꓳ ꓒꓱ ꓗꓪ ꓠꓬ ꓜꓽ ꓟꓶ ꓤ ꓕꓲ ꓣꓳ ꓬꓲ ꓙꓬꓽ ꓡꓯꓽ ꓟꓴ ꓠꓬꓲꓸ ꓠꓸ ꓔꓬ ꓟ ꓡꓰ ꓐꓰ ꓙꓬ ꓓꓶꓽ ꓓꓶꓽ ꓗꓷ ꓡꓰˍ ꓥꓳ꓿ ꓖꓳ ꓕꓲ ꓠꓬꓲ ꓗꓪ ꓜꓽ ꓟꓶ ꓤ ꓫꓵꓽ ꓣꓳ ꓡꓰ ꓞꓳ ꓑ ꓤ ꓕꓲ ꓣꓳ ꓔꓯ ꓣꓴ ꓔ ꓢꓲ ꓥꓪ ꓠꓴꓽ ꓠꓬ ꓥꓪ ꓠꓴꓽ ꓚꓲꓸ ꓛꓬ ꓜꓻ ꓜꓽ ꓢꓲ ꓠꓬꓲ ꓥꓪ ꓠꓴꓽ ꓚꓲꓸ ꓛꓬ ꓶꓼ ꓓꓴ ꓖꓪꓽ ꓓꓴ ꓖꓪꓽ ꓛꓸ ꓡꓳ꓿ ꓖꓳ ꓡꓱ ꓥ ꓟꓲ ꓥꓪ ꓠꓴꓽ ꓫꓸ ꓔꓳ ꓟꓽ ꓛꓲ ꓠꓹ ꓟ ꓥꓪ ꓠꓴꓽ ꓔꓯ ꓠꓬ ꓠꓴ ꓦꓲ ꓢꓲ ꓟ ꓬꓰ ꓝꓲ ꓡꓯ ꓐꓰ ꓐꓯ ꓡ ꓥꓳ꓿ ꓙꓱ-ꓣꓴ-ꓢ-ꓡꓱ ꓢꓴ ꓔꓯ ꓟꓸ ꓙꓽ ꓡ ꓟ ꓠꓬ ꓫꓵꓻ ꓖꓴ ꓡꓰ ꓓꓴ ꓞꓳ ꓑ ꓤ ꓮꓽ ꓙꓵ ꓫꓵꓻ ꓖꓴ ꓡꓰˍ ꓟ ꓬꓲ ꓟꓸ ꓟꓲꓽ ꓟ ꓕꓲ ꓗꓪ ꓙꓳ ꓡ ꓪ꓿ ꓫꓵꓻ ꓖꓴ ꓡꓰˍ ꓥꓳ꓿ ꓖꓳ ꓡꓱ ꓠꓬ ꓡꓲ ꓟꓽ ꓬꓲ ꓕꓯ ꓗꓪ 25 ꓝꓲꓸ 26 ꓝꓲꓸ ꓗꓪ ꓜꓲ ꓣꓳ ꓡꓳ ꓒꓱ ꓗꓹ ꓘꓶꓽ ꓓꓽ ꓟ ꓗꓪ ꓮꓸ ꓛꓬꓹ ꓙꓱˍ ꓥꓳ ꓕꓱ ꓡꓱ ꓐꓯ ꓪ꓿ ꓖꓳ ꓕꓯ ꓫꓵꓻ ꓜꓰꓽ ꓟꓶꓽ ꓜꓰꓽ ꓤ ꓟ ꓜꓽ ꓟꓶ ꓤ ꓫꓵꓽ ꓣꓳ ꓠꓲ ꓞꓳ ꓑ ꓤ ꓕꓲ ꓣꓳ ꓟ ꓔꓯ ꓦ ꓟꓲ ꓖꓶ ꓥ ꓠꓴꓽ ꓣꓴ ꓢꓲ ꓜꓽ ꓓꓴ ꓥ꓾ ꓒꓴ ꓖꓶ ꓥ ꓠꓴꓽ ꓧꓪ ꓜꓽ ꓓꓴ ꓥ꓿ ꓳ ꓡꓱ ꓥ ꓟꓲ ꓬꓲ ꓟꓲ ꓟ ꓕꓲ ꓟꓲ ꓬꓲ ꓢꓯꓸ ꓟ ꓥ ꓦꓲ ꓢꓲ ꓟ ꓥꓳ ꓐꓯ ꓓꓴ ꓟ ꓢꓯꓸ ꓟ ꓕꓲ ꓕꓴ ꓕꓴ ꓙ ꓡꓯ ꓫꓵꓽ ꓣꓳ ꓟ ꓠꓲ ꓞꓳ ꓑ ꓤ ꓕꓲ ꓣꓳ ꓟ ꓔꓯ ꓕꓱ ꓡꓱ ꓗꓷ ꓡꓺꓳ ꓙꓳ꓿ ꓕꓳ ꓟ ꓫꓵꓽ ꓪꓴꓸ ꓠꓬꓲ ꓥ ꓡ ꓕꓱ ꓡꓱ ꓒꓬꓱꓼ ꓡ ꓕꓯ ꓠꓬ ꓦꓵꓻ ꓠ ꓠꓹ ꓪꓴꓸ ꓔꓴ ꓡ ꓗꓪ ꓐꓰ ꓕꓲ ꓚ ꓗꓸ ꓠꓯꓸ ꓕꓲ ꓚ ꓙꓵꓻ ꓣꓴˍ ꓟ ꓐꓰ ꓟꓬ ꓑꓬ ꓟ ꓠꓬ ꓮꓽ ꓟꓬꓹ ꓫꓵꓽ ꓕꓱ ꓡꓱ ꓡ ꓩꓴ ꓡ ꓕꓽ꓿ ꓕꓲ ꓗꓪ ꓟ ꓘꓴ 13 ꓕꓱ 26 ꓝꓲꓸ ꓗꓪ ꓐꓯ ꓕꓯ ꓕꓱ ꓡꓱ ꓮꓽ ꓗꓶꓸ ꓡꓲꓽˍ ꓟ ꓑ ꓑꓲ ꓡ ꓕꓽ ꓠꓽ ꓠꓲ ꓕꓱ ꓟꓬ ꓫꓵꓽ ꓗꓸ ꓠꓯꓸ ꓡ ꓞꓳ ꓮꓸ ꓐꓲ ꓠꓬ ꓢꓯꓼ ꓙꓳ ꓪꓽ ꓠꓬꓲ ꓠꓬꓲˍ ꓡꓰ ꓡ ꓥꓳ꓿ ꓟꓴ ꓗꓴꓸ ꓜꓶꓽ ꓢꓲ ꓡ ꓥꓳ ꓐꓰ ꓟ ꓘꓴ 13 ꓕꓱ 26 ꓝꓲ ꓠꓯꓸꓼ ꓗꓪ ꓐꓳ ꓔ ꓡꓳ꓿ ꓬꓲ-ꓢꓷ-ꓡꓰ ꓐꓴ ꓠꓬ ꓕꓲ ꓠꓬꓲ ꓗꓸ ꓠꓯꓸ ꓕꓲ ꓠꓬꓲ ꓫꓸ ꓙꓵˍ ꓥ ꓟꓲ ꓬꓰ-ꓢꓴ ꓠꓬ ꓥꓪ ꓠꓴꓽ ꓢꓲ ꓒꓽ ꓥꓳ ꓐꓰ ꓘꓴ ꓗꓴꓸ ꓢꓴ ꓟꓽ ꓙꓳ꓿ ꓠꓬꓲꓸ ꓟꓲ ꓗꓪ ꓛꓲ ꓕꓲ ꓦ ꓩꓴ ꓗꓪ ꓚꓳ ꓕꓲ ꓩꓴ ꓡꓰ ꓘꓴ ꓟꓽ ꓗꓴꓸ ꓢꓲ ꓬꓰ-ꓢꓴ ꓔꓯ ꓡꓯꓼ ꓐꓳ ꓔꓶꓸ ꓓꓴ ꓗꓪ ꓕꓯꓼ ꓗꓷ ꓟ ꓥꓪ ꓠꓴꓽ ꓒꓵꓽ ꓒ ꓐꓴ ꓠꓲ ꓥꓪ ꓠꓴꓽ ꓢꓲ ꓒꓽ ꓟ ꓔꓯ ꓕꓯꓼ ꓗꓷ ꓐꓴ ꓡꓯ ꓐꓯ ꓢꓴ ꓟꓽ ꓙꓳ꓿ ꓬꓲ ꓪꓽ ꓠꓬ ꓙꓵꓽ ꓗ ꓟꓳ-ꓫꓲ ꓙꓵꓽ ꓗ ꓔꓯ ꓓꓰ ꓕꓴꓽ ꓦ ꓟ ꓢꓳ-ꓡꓳ-ꓟꓳ ꓦꓬꓼ ꓠꓬꓲ ꓗꓪ ꓕꓴꓽ ꓔ ꓟ ꓐꓱ ꓚꓱꓹ ꓟ ꓔꓯ ꓓꓰ ꓕꓳ ꓶ ꓛꓬ ꓐꓳ ꓢꓲ ꓠꓲ ꓪꓴꓸ ꓗꓪ ꓛꓶꓽ ꓠ ꓛꓶꓹ ꓪꓽ ꓘꓴ ꓠ ꓘꓴ ꓘꓴ ꓗꓹ ꓠꓬ ꓟꓲ-ꓢ-ꓬ ꓖꓶ ꓡꓯ ꓟꓲ-ꓢ-ꓬ ꓟ ꓠꓲ ꓢ ꓡ ꓐꓯ ꓪ꓿ ꓮꓽ ꓠꓱ ꓟꓶꓽ ꓠꓱˍ ꓡꓰ ꓡ ꓖꓴ ꓓꓴ ꓟ ꓧꓪꓸ ꓡꓰ ꓟꓽ ꓧꓪꓸ ꓛꓲ꓿ ꓪꓴꓸ ꓡꓰ ꓠꓬ ꓬꓰ-ꓢꓴ ꓡꓰ ꓐꓯ ꓖꓶˍ ꓟ ꓠꓬ ꓟ-ꓕꓲ 23 ꓕꓱ 39 ꓝꓲꓸ ꓗꓪ ꓠꓴ ꓪꓽ ꓠꓬ ꓢꓲ ꓒꓽ ꓟꓬꓱꓺ ꓗꓪ ꓐꓰ ꓡ ꓢꓴ ꓠꓬ ꓶꓼ ꓙꓳ ꓫꓱꓹ ꓙꓳˍ ꓡꓳ ꓐꓰ ꓟꓽ ꓐꓯ ꓔ ꓑꓳꓸ ꓠꓴ ꓪꓽ ꓥꓪ ꓔꓯ ꓟꓽ ꓟꓳꓻ ꓡ꓿ ꓬꓰ-ꓢꓴ ꓕꓱ ꓐꓯꓳ꓿ ꓮ ꓕꓯ ꓥ ꓠꓴꓽ ꓠꓲ ꓒꓵꓽ ꓒ ꓐꓴ ꓗꓪ ꓐꓰ ꓢꓰꓼ ꓗꓷ ꓟ ꓬꓰ-ꓢꓴ ꓠ-ꓢ-ꓡꓱ ꓢꓴ ꓬꓰ-ꓢꓴ ꓕꓱ ꓟ ꓔꓯ ꓥꓪ ꓠꓴꓽ ꓪ ꓔꓲꓸ ꓐꓴ ꓫꓵ ꓥꓪ ꓠꓴꓽ ꓥꓳꓽ ꓡꓰ ꓪ ꓐꓯ ꓢꓲ ꓛꓲ ꓝꓲꓸ ꓖꓶ ꓢꓲ ꓛꓬꓻ ꓣꓱꓸ ꓡ ꓕꓲ ꓠꓬꓲ ꓟ ꓠꓬ ꓬꓰ-ꓢꓴ ꓠꓬ ꓟꓴꓽ ꓒꓴ ꓜꓶꓽ ꓢꓲ ꓡ꓿ ꓖꓳ ꓕꓯ ꓠꓽ ꓠꓲ ꓬꓲ-ꓢꓷ-ꓡꓰ ꓗꓪ ꓮꓽ ꓙꓵ ꓡꓱꓸꓼ ꓠꓬ ꓢꓲ ꓡꓲ ꓒꓬꓱꓼ ꓡ ꓠꓹ ꓟ ꓢꓲ ꓒꓽ ꓬꓰ-ꓢꓴ ꓬꓲ ꓪꓽ ꓔꓲ ꓣꓱꓽ ꓡ ꓟ ꓦꓬꓼ ꓠꓬꓲˍ ꓟꓲ ꓖꓳ ꓕꓯ ꓥ ꓪ꓿ ꓖꓳ ꓠꓬꓲ ꓠꓲꓹ ꓟ ꓩꓴ ꓕ ꓑꓳꓸ ꓬꓰ-ꓢꓴ ꓔꓯ ꓟꓽ ꓣꓷꓠꓸ ꓡ ꓕ ꓑꓳꓸ ꓟꓲ-ꓢ-ꓬ ꓬꓲ ꓪꓴ-ꓢ ꓤ ꓔꓲ ꓕꓳ ꓟ ꓔꓯ ꓟꓽ ꓘꓳ ꓣꓴ ꓡ ꓕ ꓑꓳꓸ ꓠꓽ ꓠꓲ ꓕꓲ ꓑ ꓗꓸ ꓠꓯꓸ ꓕꓲ ꓑ ꓠꓬꓲꓸ ꓕꓲ ꓝꓲꓸ ꓗꓸ ꓠꓯꓸ ꓕꓲ ꓝꓲꓸ ꓠꓬꓲꓸ ꓢꓲ ꓠꓲ ꓡꓳ ꓚꓬ ꓗꓪ ꓦꓬꓼ ꓟ ꓠꓲ ꓡꓳ ꓚꓬ ꓟ ꓠꓲ ꓦꓬꓼ ꓟ ꓔꓯ ꓠꓬꓲꓸ ꓩꓴ ꓡ ꓕꓽ ꓠꓴ ꓓꓵꓽ ꓙꓽ ꓠꓬꓲ ꓬꓲ ꓠꓬ ꓢꓲꓽ ꓡꓲ ꓠꓬꓲꓸ ꓕꓶꓻ ꓖꓴ ꓬꓲ ꓠ ꓘꓴ ꓢꓲꓽ ꓡꓲ ꓕꓶꓻ ꓖꓴ ꓗꓪ ꓛꓲ ꓠꓬꓲꓸ ꓢꓰꓼ ꓟ ꓡꓰ ꓐꓰ ꓬꓲ-ꓢꓷ-ꓡꓰ ꓔꓯ ꓕꓱ ꓡꓱ ꓠꓬꓲꓸ ꓡ ꓓꓴ ꓫꓬꓹ ꓐꓷ꓿ ꓕꓱ ꓟ ꓠꓬ ꓪꓴ-ꓢ ꓐꓯ ꓘꓶ ꓐꓯ ꓔ ꓟ ꓐꓲ ꓡ ꓟ ꓑꓶꓸ ꓓꓴ ꓮ ꓟꓶ ꓕꓱ ꓡꓱ ꓢꓰꓼ ꓡꓯꓽ ꓘꓳˍ ꓟ ꓬꓲ ꓫꓵꓹ ꓙꓰ ꓕꓱ ꓡꓱ ꓢꓪꓸ ꓥ ꓟꓲ ꓬꓲ-ꓢꓷ-ꓡꓰ ꓐꓱ ꓶ ꓪꓽ ꓘꓴ ꓓꓴ ꓟ ꓠꓽ ꓙꓲ ꓠꓽ ꓙꓲ ꓥꓳ꓿ ꓖꓳ ꓡꓱ ꓥ ꓟꓲ ꓪꓽ ꓘꓴ ꓟꓽ ꓘꓴ ꓖꓶ ꓪꓴ-ꓢ ꓠꓬ ꓠꓱꓸ ꓡꓰ ꓬꓲ ꓢꓪꓸ ꓒ ꓟ ꓢꓪꓸ ꓖꓶ ꓢꓲ ꓠꓲ ꓕꓲ ꓕꓲ ꓝꓲꓸ ꓗꓪ ꓕꓲ ꓟ ꓡ꓾ ꓕꓲ ꓕꓲ ꓝꓲꓸ ꓗꓪ ꓕꓲ ꓟ ꓡ꓾ ꓕꓲ ꓟ ꓗꓸ ꓠꓯꓸ ꓕꓲ ꓟ ꓞꓰꓻ ꓩꓴ ꓡ ꓠꓹ ꓟ ꓪꓴ-ꓢ ꓬꓲ ꓡꓳ ꓗꓶꓸ ꓟ ꓧꓳꓸ ꓕꓲ ꓩꓴ ꓡ ꓟ ꓑꓶꓸ ꓓꓴ ꓠꓴ ꓪꓽ ꓘꓴ ꓠꓲ ꓖꓳ ꓗꓪ ꓓꓻ ꓬꓰ ꓓꓴ ꓟꓽ ꓥ꓿ ꓟꓽ ꓘꓴ ꓖꓶ ꓬꓲ ꓐꓶꓹ ꓬꓯꓼ ꓡ ꓓꓴ ꓖꓶ ꓟꓽ ꓥ꓿ ꓘꓴ ꓡꓰ ꓟꓽ ꓘꓴ ꓡꓰ ꓪꓴ-ꓢ ꓠꓲ ꓙꓽ ꓖꓶ ꓔ ꓟ ꓙꓵꓽ ꓡꓱꓸꓼ ꓠꓬ ꓬꓲ-ꓢꓷ-ꓡꓰ ꓐꓴ ꓐꓱ ꓶ ꓠꓽ ꓠꓲ ꓪ ꓜꓲ ꓪ ꓜꓲ ꓥꓶˍ ꓟ ꓪ ꓜꓲ ꓪ ꓜꓲ ꓪꓽˍ ꓟ ꓒꓬꓱꓼ ꓡꓳ ꓫꓵꓽ ꓬꓲ ꓟꓸ ꓟꓲꓽ ꓟ ꓠꓲ ꓢꓲꓽ ꓫꓬ ꓕꓳ ꓶ ꓗꓪ ꓡꓳꓸ ꓠꓬ ꓕꓯ ꓕꓱ ꓡꓳ ꓡꓳꓸ ꓟꓶˍ ꓐꓴ꓿ ꓖꓳ ꓡꓱ ꓥ ꓟꓲ ꓬꓲ ꓟꓶꓽ ꓗꓪ ꓢꓲ ꓒꓽ ꓟꓲ ꓗꓪ ꓐꓰ ꓡ ꓢꓴ ꓠꓬ ꓶꓼ ꓙꓳ ꓫꓱꓹ ꓙꓳˍ ꓡꓳ ꓐꓰ ꓬꓰ-ꓢꓴ ꓔꓯ ꓚꓬꓴ ꓢꓴ ꓒꓽ ꓐꓰ ꓬꓲ ꓡ ꓕꓲ ꓠꓬꓲ ꓟ ꓡ ꓠꓲ ꓬꓰ-ꓢꓴ ꓠꓬ ꓮꓽ ꓛꓬ ꓪꓽ ꓚꓲ ꓗꓪ ꓮꓸ ꓟꓴꓽ ꓒꓴ ꓜꓶꓽ ꓢꓲ ꓠꓲ ꓖꓳ ꓗꓪ ꯊꓳ ꓡ꓿ ꓬꓲ ꓐꓰ ꓕꓲ ꓛꓳ ꓬꓲ ꓟꓯꓸ ꓡꓰ ꓟ ꓐꓴ ꓟꓴꓽ ꓗꓪ ꓝꓲ ꓓꓴ ꓔꓴ ꓔꓴ ꓟꓶꓽ ꓟꓶꓽ ꓫꓬꓹ ꓫꓬꓹ ꓟ ꓙꓵ ꓡꓰ ꓠꓬ ꓬꓲ ꓐꓰ ꓕꓲ ꓪꓺꓼ ꓪꓴꓽ ꓗꓪ ꓢꓲ ꓒꓽ ꓐꓰ ꓕꓲ ꓪꓺꓼ ꓬꓲ ꓟꓯꓸ ꓡꓰ ꓟ ꓐꓴ ꓠꓬ ꓡ ꓓꓴ ꓟ ꓥ ꓪ꓿ ꓖꓳ ꓡꓱ ꓠꓬꓲ ꓦꓬꓼ ꓠꓬꓲ ꓔꓯ ꓟꓳꓸ ꓜꓯꓻ ꓠꓬꓲ ꓚꓲꓸ ꓚ ꓠꓬꓲˍ ꓕꓯ ꓕꓱ ꓡꓱ ꓒꓬꓱꓼ ꓡ ꓔꓬ ꓟ ꓟꓲ ꓠꓯ ꓗꓪ ꓗꓴꓷꓼ ꓟꓽ ꓧꓳꓹ ꓡꓯꓽ ꓘꓳˍ ꓟ ꓟꓸ ꓒꓬꓽˍ ꓟ ꓓꓳ ꓡ ꓟ ꓪꓴ-ꓢ ꓚꓳ ꓑꓸ ꓢꓯꓼ ꓡꓯꓽ ꓘꓳˍ ꓟ ꓕꓲ ꓫꓵꓽ ꓕꓲ ꓫꓵꓽ ꓔꓯ ꓡꓳꓸ ꓠꓬ ꓕꓯ ꓥꓪ ꓟꓲꓽ ꓕꓯꓽ ꓢꓲ ꓗꓪ ꓡꓳꓹ ꓬꓰˍ ꓟ ꓦꓬꓼ ꓠꓬꓲ ꓗꓪ ꓕꓱ ꓡꓱ ꓗꓷ ꓡ ꓟ ꓕꓱ ꓡꓱ ꓗꓷ ꓡ ꓟ ꓟꓸ ꓦ ꓓꓴ ꓟ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓘꓴ ꓜꓲ ꓞꓳ ꓐꓴ ꓪꓴ-ꓢ ꓤ ꓠꓱ ꓐꓴ ꓠꓬ ꓡꓰ ꓬꓰ ꓠ ꓔ ꓬꓲ ꓙꓲꓽ ꓟ ꓠꓽ ꓡ ꓑ ꓕꓯ ꓛꓲˍ ꓐꓷ ꓐꓯˍ ꓟ ꓔꓯ ꓠꓬ ꓕꓯ ꓟꓲ ꓧꓪꓸ ꓛꓲ ꓠ ꓔ ꓬꓲ ꓙꓲꓽ ꓟ ꓑ ꓕꓯ ꓛꓲ ꓡ ꓕꓽ ꓠꓬ ꓮ ꓟꓶ ꓟꓲ ꓓꓴ ꓬꓰ ꓕꓽ ꓦ ꓟꓲ ꓟ ꓗꓪ ꓚꓳ ꓡꓽ ꓬꓲ ꓝꓲꓸ ꓛꓲ ꓡ ꓪ ꓟꓲꓽ ꓟꓲ ꓟ ꓪꓽ ꓜꓱꓽ ꓘꓶꓽ ꓙꓬ ꓥꓳꓽ ꓕꓲ ꓙꓽ ꓕꓲ ꓙꓳ ꓟ ꓮꓽ ꓡ ꓟꓲ ꓡ ꓟ ꓠꓲꓽ ꓢ ꓤ ꓠꓱ ꓐꓴ ꓬꓲꓼ ꓜꓴ ꓟꓳ ꓮꓸ ꓕꓽ ꓫꓸ ꓮꓽ ꓖꓳ ꓫꓸ ꓗꓹ ꓔꓴ ꓫꓸ ꓦꓲ ꓘꓴꓻ ꓟꓯꓻ ꓡꓽ ꓠ ꓔ ꓓꓴ ꓟ ꓢꓲ ꓚꓳ ꓖꓴ ꓠ ꓔ ꓠꓬ ꓖꓴ ꓦ ꓐꓲ ꓡ ꓓꓰꓳ ꓡꓽ ꓬꓲ ꓝꓲꓸ ꓫꓵ ꓡꓳ ꓐꓯ ꓓꓽ ꓠꓽ ꓞꓯ ꓡꓰ ꓤ ꓞꓯ ꓡꓰ ꓶꓻ ꓖꓴ ꓶꓻ ꓫꓸ ꓠꓲ ꓮꓽ ꓟꓬꓹ ꓫꓵ ꓙꓽ ꓖꓶ ꓠ ꓔ ꓚꓬ ꓦꓲ ꓠ ꓔ ꓓꓴ ꓟ ꓚꓬ ꓦꓲ ꓟꓯꓻ ꓠ ꓔ ꓓꓴ ꓟ ꓟꓯꓻ ꓖꓰ ꓕꓱ ꓡꓱ ꓬꓰ ꓠ ꓔ ꓥꓳ ꓟꓽ ꓥ ꓡ꓿ ꓖꓳ ꓟ ꓡꓰ ꓐꓰ ꓡꓳꓹ ꓬꓰ ꓟ ꓦꓬꓼ ꓠꓬꓲ ꓗꓪ ꓬꓲ ꓘꓶꓽ ꓟ ꓗꓪ ꓛꓲ ꓡ ꓢꓲ ꓠꓲ ꓬꓰ-ꓢꓴ ꓟꓲꓽ ꓙꓬ ꓢꓲ ꓗꓪ ꓜꓻ ꓜꓰꓻ ꓡꓰ ꓜꓳꓽ ꓢꓴ ꓟ ꓡ ꓠ ꓔ ꓢꓴ ꓓꓵꓽ ꓙꓳ ꓟ ꓕꓲ ꓟ ꓖꓶ ꓡ ꓪ꓾ ꓠꓬꓲꓽ ꓟ ꓖꓶ ꓡ ꓪ꓾ ꓖꓳ ꓟ ꓖꓶ ꓡ ꓪ꓾ ꓠꓬꓲ ꓟ ꓖꓶ ꓡ ꓪ ꓗ ꓡ ꓕꓽ ꓮ ꓟꓶ ꓠꓬ ꓟꓽ ꓓ ꓪꓴꓽ ꓢꓴ ꓟ ꓪ ꓔꓲ ꓕꓯꓽ ꓢꓴ ꓪ ꓔꓲ ꓟ ꓛꓲ ꓡ ꓓꓴ ꓬꓰ ꓪ꓿ ꓛꓲ ꓡ ꓓꓴ ꓬꓰ ꓟ ꓑꓶꓸ ꓓꓴ ꓠꓬꓲꓸ ꓟꓲ ꓪꓽ ꓡꓰ ꓬꓰ ꓠ ꓔ ꓡ ꓐꓯ ꓕꓯ ꓠꓬ ꓠꓲꓹ ꓟ ꓠꓯꓸꓼ ꓗꓪ ꓙꓽ ꓖꓶ ꓠ ꓔ꓿ ꓤ ꓟꓶ ꓡꓯꓸ ꓞꓲ ꓣꓳ ꓟꓸ ꓟꓲ ꓗꓪ ꓡꓳꓸ ꓠꓬ ꓕꓯ ꓥꓪꓽ ꓣꓳ ꓠꓬ ꓕꓲ ꓟ ꓟꓯꓸ ꓡꓯꓸ ꓟ ꓥꓪꓽ ꓣꓳ ꓥ ꓢꓲ ꓠꓲꓹ ꓟ ꓡꓶꓸ ꓧꓪꓸ ꓛꓲ ꓙꓽ ꓖꓶ ꓢꓲ ꓒꓽ ꓔꓯ ꓠꓲꓹ ꓒꓴ ꓡꓰ ꓢꓲ ꓢꓯꓸ ꓔꓬ ꓔ ꓑꓳꓸ ꓢꓲ ꓒꓽ ꓠꓲꓹ ꓡꓶꓽ ꓠꓯꓸꓼ ꓗꓪ ꓢꓯꓸ ꓔꓬ ꓢꓴ ꓥꓪꓽ ꓣꓳ ꓟ ꓠꓬ ꓓꓯ ꓙꓳ ꓟꓽ ꓥ ꓡ꓿ ꓥꓪꓽ ꓣꓳ ꓟ ꓔꓯ ꓠꓬ ꓗꓹ ꓘꓶꓽ ꓝꓲꓸ ꓡꓴꓽ ꓩꓴ ꓡꓺꓳ꓿ ꓗꓸ ꓠꓯꓸ ꓢꓲ ꓗꓪ ꓟꓽ ꓙꓽ ꓖꓶ ꓠꓬ ꓢꓴ ꓟ ꓔꓯ ꓠꓬ ꓗꓹ ꓘꓶꓽ ꓝꓲꓸ ꓡꓴꓽ ꓩꓴ ꓡ꓿ ꓖꓳ ꓡꓱ ꓥ ꓟ ꓑꓶꓸ ꓓꓴ ꓟꓲ ꓠꓯ ꓫꓵꓽ ꓪꓴ ꓟꓲ ꓠꓯ ꓗꓪ ꓢꓰꓼ ꓡꓯꓽ ꓘꓳ ꓓꓴ ꓗꓴꓷꓼ ꓛꓳꓽ ꓗꓴꓷꓼ ꓒꓳꓹ ꓡꓯꓽ ꓘꓳˍ ꓟ ꓤ ꓖꓴ ꓡꓯꓸ ꓐꓴ ꓔꓬ ꓟꓽ ꓙꓲ ꓟꓯꓼ ꓣꓳ ꓣꓳ ꓠꓲ ꓔ ꓓꓴ ꓕꓶ ꓠꓴ ꓢꓪꓸ ꓠꓬꓲ ꓪꓴꓽ ꓬꓰ-ꓢꓴ ꓟꓲꓽ ꓙꓬ ꓗꓪ ꓥꓪ ꓡ ꓓꓴ ꓬꓰ ꓕꓽ ꓕꓱ ꓡꓰ ꓟꓽ ꓧꓳꓹ ꓟꓽ ꓪꓽ ꓡꓯꓽ ꓘꓳˍ ꓟ ꓢꓰꓼ ꓡꓯꓽ ꓘꓳˍ ꓟ ꓬꓲ ꓗꓪ ꓗꓪ ꓬꓲ ꓧꓹ ꓧꓹ ꓟ ꓓꓶꓽ ꓡꓯꓽ ꓘꓳˍ ꓟ ꓕꓱ ꓡꓱ ꓡ ꓥꓳ ꓐꓯˍ ꓟ ꓣꓳ ꓦꓬꓼ ꓠꓬꓲ ꓗꓪ ꓐꓲ ꓡ ꓕꓲˍ ꓟ ꓑꓶꓸ ꓓꓴ ꓠꓬꓲꓸ ꓟꓲ ꓪꓴ-ꓢ ꓤ ꓠꓱ ꓐ ꓡꓰ ꓕꓲ ꓪꓴꓸ ꓥ ꓟꓲ ꓮꓽ ꓘꓶꓸ ꓙꓽ ꓖꓶ ꓠ ꓔ ꓧꓪꓸ ꓛꓲ ꓠ ꓗꓹ ꓠꓲꓹ ꓡꓶꓸ ꓢꓲꓽ ꓡꓶꓸ ꓠ ꓗꓹ ꓐꓯˍ ꓟ ꓔꓯ ꓕꓽ ꓟꓲ ꓡꓰ ꓝꓲ꓿ ꓕꓱ ꓟ ꓠꓬ ꓙ ꓪꓴꓸ ꓕꓴ ꓢꓴ ꓬꓰ-ꓢꓴ ꓟꓲꓽ ꓙꓬ ꓗꓪ ꓙ ꓖꓴ ꓬꓲ ꓟꓶꓸ ꓕꓯ ꓗꓪ ꓕꓴ ꓡ ꓢꓴ ꓣꓳ ꓟ ꓮꓽ ꓟꓬꓹ ꓕꓴ ꓑꓲ ꓡ ꓪ꓿ ꓖꓳ ꓡꓱ ꓠꓬ ꓮ ꓟꓶ ꓟꓽ ꓕꓴ ꓑꓲ ꓡ ꓟ ꓠꓽ ꓠꓲ ꓠꓴ ꓢꓪꓸ ꓠꓬꓲ ꓢꓲꓽ ꓫꓬ ꓦꓲ ꓦ ꓖꓴ ꓓꓴꓽ ꓟ ꓗꓪ ꓮ ꓡ ꓩꓴ ꓡꓰ ꓫꓵ ꓫꓵ ꓕꓲ ꓡꓳꓸ ꓟ ꓐꓶꓽ ꓡ ꓟꓽ ꓐꓶꓽ ꓡ꓾ ꓳꓸ ꓟ ꓐꓶꓽ ꓡ ꓕꓲ ꓠꓬꓲ ꓟ ꓗꓪ ꓚꓳꓸ ꓠꓽ ꓠꓲ ꓮꓽ ꓘꓶꓹ ꓐꓶꓽ ꓞꓳ ꓦꓬꓼ ꓠꓬꓲ ꓠꓽ ꓠꓲ ꓢꓱ ꓡꓰ ꓓꓴ ꓟ ꓥ ꓪ꓿ ꓖꓳ ꓠꓬꓲ ꓣꓳ ꓐꓴ ꓢꓯꓸ ꓔꓬ ꓔ ꓑꓳꓸ ꓢꓲ ꓒꓽ ꓠꓲꓹ ꓡꓶꓽ ꓠꓯꓸꓼ ꓗꓪ ꓦ ꓡꓱ ꓐꓳ ꓐꓳ ꓡꓰ ꓢꓯꓸ ꓔꓬ ꓢꓲ ꓠꓲ ꓮ ꓕꓯ ꓥ ꓟꓲ ꓠꓲꓹ ꓡꓶꓸ ꓢꓲꓽ ꓡꓶꓸ ꓢꓲ ꓧꓪꓸ ꓛꓲ ꓙꓽ ꓖꓶ ꓢꓲ ꓢꓯꓸ ꓔꓬ ꓓꓴ ꓬꓰ ꓡꓯ ꓐꓰ ꓢꓲ ꓢꓯꓸ ꓖꓶ ꓡꓯꓽ ꓘꓳˍ ꓟ ꓕꓱ ꓗꓪ ꓥ ꓪ꓿ ꓟꓸ ꓟꓲ ꓐꓲ ꓶ ꓪꓽ ꓘꓴ ꓩꓴ ꓡ ꓥꓳ꓿ ꓥꓪ ꓠꓴꓽ ꓔꓯ ꓠꓲꓹ ꓠꓵ ꓢꓴ ꓐꓹ ꓐ ꓪꓴ-ꓢ ꓳ꓾ ꓠꓴ ꓡ ꓓꓴ ꓬꓰ ꓕꓯ ꓟꓲꓽ ꓙꓬ ꓗꓪ ꓙ ꓜꓰ ꓡꓰ ꓜꓳꓽ ꓢꓴ ꓣꓳ ꓙꓳ ꓟ ꓮꓽ ꓟꓬꓹ ꓛꓲ ꓡ ꓖꓴ ꓪ꓿ ꓮ ꓑꓹ ꓕꓲ ꓑꓹ ꓤ ꓠꓬ ꓢꓲ ꓒꓽ ꓠꓴ ꓡ ꓓꓴ ꓟ ꓬꓲ ꓙꓵꓽ ꓟ ꓐꓰ ꓛꓲ ꓡ ꓓꓴ ꓬꓰ꓿ ꓖꓳ ꓡꓱ ꓠꓬꓲ ꓥꓪ ꓠꓴꓽ ꓠꓴ ꓤ ꓠꓴ ꓠꓲꓹ ꓐꓴ ꓮ ꓡꓲ ꓕꓲ ꓪꓴꓸ ꓥ ꓟꓲ ꓠꓴ ꓡꓻ ꓟ ꓦꓬꓼ ꓠꓬꓲ ꓗꓪ ꓥꓪ ꓠꓴꓽ ꓟꓽ ꓙꓽ ꓖꓶ ꓪ ꓟꓽ ꓗꓷ ꓡꓰ ꓠꓹ ꓟ ꓮ ꓕꓯꓽ ꓟꓲ ꓧꓪꓸ ꓛꓲ ꓙꓽ ꓖꓶ ꓐ ꓡ ꓠꓹ ꓟ ꓠꓴ ꓢꓲꓽ ꓫꓬ ꓟ ꓦ ꓟꓲ ꓥꓪ ꓠꓴꓽ ꓔꓯ ꓬꓲꓼ ꓠꓬꓲꓸ ꓖꓶ ꓡ ꓢꓲ ꓠꓲ ꓥꓪ ꓠꓴꓽ ꓠꓬ ꓠꓲꓹ ꓡꓶꓸ ꓢꓲꓽ ꓡꓶꓸ ꓢꓲ ꓠꓲ ꓢꓲ ꓒꓽ ꓠꓴ ꓐꓰ ꓜꓲꓻ ꓡꓯꓽ ꓘꓳˍ ꓕꓯ ꓗꓹ ꓛꓲ ꓛꓲ ꓜꓲꓻ ꓡꓯꓽ ꓘꓳ ꓐ ꓡ ꓠꓹ ꓟ ꓮ ꓕꓯꓽ ꓟꓲ ꓧꓪꓸ ꓛꓲ ꓙꓽ ꓖꓶ ꓔ ꓐ ꓡ ꓝꓲ꓿ ꓥꓪ ꓠꓴꓽ ꓔꓯ ꓠꓴ ꓠꓲ ꓡꓯꓼ ꓙꓱ ꓔ ꓟ ꓟꓲꓽ ꓐꓬꓱꓽ ꓘꓶꓽ ꓥ ꓟꓲ ꓠꓲꓹ ꓞ ꓡꓯꓼ ꓡꓳ ꓛꓲ ꓡꓳ ꓡꓳˍ ꓡꓰ ꓠꓴ ꓟꓲꓽ ꓗꓪ ꓣꓱꓽ ꓙ ꓟ ꓗꓪ ꓠꓲꓹ ꓡꓱꓻ ꓡ ꓝꓲ꓾ ꓦ ꓦ ꓕꓽ ꓔꓬ ꓝꓲ꓾ ꓧꓪꓸ ꓛꓲ ꓐ ꓡ ꓝꓲ꓿ ꓫꓸ ꓟꓴ ꓠꓴ ꓐꓯ ꓘꓶ ꓕꓽ ꓟꓲ ꓡꓰ ꓝꓲ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿